ꓮꓽ ꓙꓵ ꓢꓴ ꓧꓪ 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 ꓔꓬ ꓕꓯ ꓗꓸ ꓛꓬ ꓟꓽ ꓗꓸ ꓛꓬ꓾ ꓢꓯꓸ ꓔꓬ ꓟꓶˍ ꓟ ꓪꓴ-ꓢ ꓣꓱꓽ ꓛꓰ ꓥ ꓟꓽ ꓥ꓿ ꓥ ꓡꓳ꓿ ꓬꓲ ꓫꓵꓻ ꓙꓰ ꓕꓳ 18 ꓕꓱ 1 ꓝꓲꓸ ꓗꓪ ꓐꓰ 32 ꓝꓲꓸ ꓗꓪ ꓛꓲ ꓕꓱ ꓡꓱ ꓐꓯ ꓔ ꓥ ꓥ꓿ ꓙꓲ ꓫꓬꓹ ꓢꓴ ꓠꓬ ꓢꓯꓸ ꓔꓬ ꓟꓶˍ ꓥꓳ꓾ ꓝꓴꓲ ꓬꓰ ꓢꓴ ꓠꓬ ꓫꓵꓻˍ ꓥꓳ꓿ ꓕꓱ ꓡꓱ ꓐꓯ ꓔ꓿ ꓟꓸ ꓟꓲ ꓕꓱ ꓟ ꓗꓪ ꓡꓳꓸ ꓠꓬꓲ ꓕꓯ ꓥꓳꓽ ꓜꓱꓻ ꓕꓲ ꓘꓶꓽ ꓙꓳˍ ꓥ ꓥ꓿ 18 ꓕꓱ 3 ꓝꓲꓸ ꓗꓪ ꓙꓳˍ ꓥꓳ꓿ ꓬꓲ-ꓢꓷ-ꓡꓰ ꓐꓴ ꓐꓯ ꓔꓬ ꓟ ꓥꓳꓽ ꓜꓱꓻ꓿ ꓬꓲ ꓪꓽ ꓥꓳꓽ ꓜꓱꓻ ꓠꓬ ꓡꓰ ꓐꓯˍ ꓐꓯ ꓕꓯ ꓐꓹ ꓐ ꓐꓴ ꓚꓱꓺˍ ꓟ ꓛꓱꓼ ꓡꓱꓼ ꓢꓶꓽ ꓤ ꓠꓬ ꓬꓲ ꓤ ꓐꓴ ꓢꓲꓽ ꓛꓲꓽˍ ꓥ ꓙꓳ꓿ ꓜꓲꓽ ꓟ ꓚꓱꓹ ꓤ ꓫꓵꓽ ꓟꓽ ꓟꓳꓻ ꓝꓸ꓿ ꓛꓳꓽ ꓒꓯꓹ ꓕꓲ ꓣꓳ ꓚꓬꓴ ꓫꓵꓽ ꓜꓽ ꓔꓬ ꓕꓯ ꓬꓲ ꓚꓬꓴ ꓟ ꓬꓲ ꓒꓬꓱꓽ ꓡꓳꓸ ꓟꓳˍ ꓕꓯ ꓚꓬꓴ ꓟꓽ ꓚꓬꓴ꓾ ꓟꓽ ꓜꓽ ꓢꓴ ꓗꓷ ꓚꓬꓴ ꓥ ꓥ꓿ ꓬꓲ-ꓢꓷ-ꓡꓰ ꓐꓴ ꓗꓷ ꓕꓱ ꓡꓱ ꓐꓯ ꓔꓬ ꓫꓵꓽ꓿ ꓖꓳ ꓡꓱ ꓗꓷ ꓬꓲ ꓪꓽ ꓐꓯ ꓔꓬ ꓟ ꓠꓬ ꓛꓱꓼ ꓡꓱꓼ ꓢꓶꓽ ꓚꓱꓹ ꓤ ꓕꓯ ꓬꓲ ꓤ ꓐꓴ ꓢꓲꓽ ꓛꓬ ꓡꓳ ꓐꓯˍ ꓟ ꓠꓬ ꓔꓯꓺ ꓢꓲ ꓐꓯ ꓔꓬ ꓫꓵꓽ ꓥ ꓥ꓿ ꓐꓯ ꓠꓲꓹ ꓫꓵˍ ꓟ ꓥꓳ ꓐꓯ ꓠꓬ ꓐꓹ ꓐ ꓐꓴ ꓝꓴꓲ ꓬꓰ ꓔ ꓟ ꓠꓬ ꓬꓲ ꓤ ꓐꓴ ꓔꓯ ꓟꓸ ꓙꓽ ꓡ ꓥ꓿ ꓒꓵꓽ ꓒ ꓐꓴ ꓝꓴꓲ ꓬꓰ ꓔ ꓟ ꓠꓬ ꓥꓪ ꓠꓴꓽ ꓟꓯꓻ ꓠ ꓗꓹ ꓥ꓿ ꓥꓪ ꓠꓴꓽ ꓔꓯ ꓐꓯ ꓟꓴ ꓘꓶꓽˍ ꓟ ꓠꓬ ꓮꓽ ꓐꓽ ꓮ ꓟ ꓝꓴꓲ ꓥ꓿ ꓕꓱ ꓡꓱ ꓐꓯ ꓫꓵꓽ꓿ ꓖꓳ ꓡꓱ ꓠꓬꓲ ꓪꓴ-ꓢ ꓡꓰ ꓐꓯˍ ꓟ ꓠꓬ ꓠꓴ ꓪꓽ ꓕꓱ ꓡꓱ ꓐꓯ ꓔꓬ ꓟ ꓟꓽ ꓐꓯ ꓠꓽ ꓗꓷ ꓟ ꓕꓲ ꓠꓬꓲ ꓙꓳˍ ꓥꓳ꓿ ꓝꓴꓲ ꓬꓰ ꓢꓴ ꓠꓬ ꓡꓰ ꓥ꓾ ꓟꓽ ꓬꓰ ꓢꓴ ꓠꓬ ꓡꓰ ꓥ꓿ ꓮꓽ ꓟ ꓝꓴꓲ ꓬꓰ ꓔ ꓟ ꓚꓲ ꓛꓬ ꓟꓯꓻ ꓠ ꓗꓹ ꓥ꓿ ꓕꓱ ꓟ ꓢꓷꓸ ꓡꓰ ꓕꓯ ꓥꓳꓽ ꓜꓱꓻ ꓕꓱ ꓟ ꓠꓽ ꓗꓷ ꓥꓳ꓿ ꓕꓱ ꓡꓱ ꓐꓯˍ ꓥ꓿ ꓥꓳꓽ ꓜꓱꓻ ꓕꓱ ꓕꓲ ꓟ ꓠꓬ ꓬꓲ-ꓫꓲ-ꓚꓰ ꓡꓰ ꓐꓯˍ ꓟ ꓡꓰ ꓟꓽ ꓥ꓿ ꓬꓲ-ꓡꓲ-ꓟꓲ ꓕꓳ ꓗꓪ ꓧꓶ ꓙꓳˍ꓿ ꓬꓲ-ꓡꓲ-ꓟꓲ 31 ꓕꓱ 29 ꓝꓲꓸ 30 ꓝꓲꓸ ꓗꓪˍ ꓟꓲ ꓐꓹ ꓐ ꓐꓴ ꓚꓱꓺˍ ꓟ ꓜꓽ ꓠꓬ ꓬꓲ ꓤ ꓐꓴ ꓢꓲꓽ ꓛꓬ ꓥ꓿ ꓕꓱ ꓡꓱ ꓐꓯ ꓔꓬ ꓫꓵꓽ꓿ ꓬꓲ-ꓡꓲ-ꓟꓲ ꓔꓯ ꓡꓳꓸ ꓠꓬꓲ ꓕꓯ ꓬꓲ-ꓡꓲ-ꓟꓲ ꓠꓬ ꓬꓲ ꓕꓲ ꓜꓶ ꓡꓱꓸꓼ ꓙꓲ-ꓣꓴ-ꓢ-ꓡꓱ ꓗꓪ ꓔꓬ ꓢꓴ ꓠꓬꓲ ꓟꓷꓽ ꓠꓷꓹ ꓝꓸ ꓢꓴ ꓟꓸ ꓟꓲ ꓟꓸ ꓢꓴ ꓕꓱ ꓡꓱ ꓬꓰ ꓔꓬ ꓫꓵꓽ ꓥ꓿ ꓕꓲ ꓜꓶ ꓡꓱꓸꓼ ꓟꓸ ꓔꓬ ꓥ ꓟꓲ ꓙꓲ-ꓣꓴ-ꓢ-ꓡꓱ ꓗꓪ ꓔꓬ ꓢꓴ ꓪꓴ-ꓢ ꓑ ꓫꓬꓼ ꓐꓯ ꓔꓬ ꓟ ꓕꓱ ꓕꓲ ꓜꓴ ꓐꓯ ꓘꓶꓽ ꓔꓯ ꓟꓽ ꓠ ꓠꓹ ꓟꓽ ꓒꓵꓽ ꓛꓳ꓿ ꓟꓽ ꓑ ꓙꓽ ꓟ ꓟꓽ ꓥ ꓑ ꓙꓽ꓾ ꓟꓽ ꓢꓷꓸ ꓟ ꓟꓽ ꓥ ꓢꓷꓸ ꓔ ꓟꓽ ꓠ ꓡꓳ꓿ ꓪꓴ-ꓢ ꓔꓯ ꓪꓴꓸ ꓓꓵ ꓕꓱꓼ ꓠ ꓗꓹ ꓟ ꓢꓷꓸ꓿ ꓖꓳ ꓡꓱ ꓟꓲ ꓠꓲꓽ ꓔꓯ ꓪꓴꓸ ꓓꓵ ꓕꓱꓼ ꓔꓬ꓿ ꓪꓴ-ꓢ ꓔꓯ ꓣꓱꓽ ꓙ ꓠ ꓗꓹ ꓟ ꓢꓷꓸ꓿ ꓠꓲꓽ ꓐꓬꓱꓽ ꓢꓲ ꓐꓬꓱꓽ ꓔꓯ ꓣꓱꓽ ꓙ ꓔꓬ꓿ ꓦ ꓡꓱ ꓟ ꓬꓲ ꓟꓬꓱ ꓟꓯꓻ ꓔ꓾ ꓪꓴ-ꓢ ꓤ ꓠꓱ ꓬꓲ ꓟꓬꓱ ꓟꓯꓻ ꓔ꓾ ꓪꓴ-ꓢ ꓤ ꓠꓱ ꓐꓴ ꓡꓰ ꓐꓰ ꓟꓽ ꓞꓳ ꓙꓳ ꓔꓬ꓿ ꓖꓳ ꓡꓱ ꓢꓲ ꓠꓬꓲ ꓪꓴ-ꓢ ꓡꓰ ꓬꓲ ꓪꓽ ꓔꓯ ꓟꓸ ꓙꓽ ꓡ ꓐꓷˍ ꓠꓬ ꓒꓵꓽ ꓒ ꓐꓴ ꓝꓴꓲ ꓑꓶꓸ ꓓꓴ ꓥꓪ ꓠꓴꓽ ꓔꓯ ꓟꓸ ꓙꓽˍ ꓥ ꓕꓱ ꓡꓱ ꓐꓯˍ ꓫꓵꓽ꓿ ꓬꓲ-ꓡꓲ-ꓟꓲ ꓡꓰ ꓕꓱ ꓡꓱ ꓐꓯ ꓖꓶˍ ꓥ꓾ ꓠꓴ ꓪꓽ ꓟꓽ ꓓꓵꓽ ꓙꓽ ꓒꓳꓹ ꓡꓰ ꓡ ꓐꓷˍ ꓠꓬ ꓐ-ꓐꓲ-ꓡꓶ ꓢꓴ ꓡꓰ ꓓꓶꓽ ꓡ ꓕꓯ ꓗꓽ ꓚꓳꓸ ꓡ ꓕꓯ ꓳꓸ ꓡꓯꓽ ꓘꓳˍ ꓟ ꓕꓯ ꓬꓰ ꓠꓴ ꓪꓽ ꓡꓯꓼ ꓒꓯꓹ ꓛꓱ ꓕꓱ ꓡꓱ ꓐꓯˍ ꓫꓵꓽ ꓥ꓿ ꓬꓳ ꓒꓯꓹ ꓐꓯˍ ꓥ꓾ ꓕꓯ ꓥꓳꓽ ꓗꓪ ꓠꓬ ꓬꓳ ꓒꓯꓹ꓾ ꓡꓲ ꓢꓴ ꓥꓳꓽ ꓗꓪ ꓠꓬ ꓫꓴ ꓡꓰ ꓝꓲ ꓕꓱ ꓐꓯˍ ꓫꓵꓽ ꓥ꓿ ꓕꓽ ꓓꓶꓽ ꓡꓯꓽ ꓘꓳ ꓕꓽ ꓔꓳꓹ ꓡꓯꓽ ꓘꓳ ꓫꓴ ꓡꓰ ꓠꓴ ꓪꓽ ꓡꓯꓼ ꓒꓯꓹ ꓚꓱꓺ ꓗꓷ ꓠꓬ ꓐ-ꓐꓲ-ꓡꓶ ꓢꓴ ꓡꓰ ꓠꓴ ꓪꓽ ꓔꓯ ꓟꓽ ꓢꓰꓼ ꓡ ꓟꓽ ꓓꓶꓽ ꓡ ꓢꓯꓸ ꓔꓬ ꓝꓲˍ ꓥꓳ ꓕꓱ ꓡꓱ ꓐꓯˍ ꓫꓵꓽ꓿ ꓖꓳ ꓡꓱ ꓟꓲ ꓕꓱ ꓟ ꓔꓯ ꓟꓲ ꓪꓽ ꓟꓽ ꓠ ꓠꓹ꓿ ꓮ ꓡꓲ ꓐꓯ ꓠꓬ ꓙꓱ-ꓣꓴ-ꓢ-ꓡꓱ ꓗꓪ ꓠꓬ ꓢꓲꓽ ꓫꓬ ꓦꓲ ꓙꓳˍ꓾ ꓙꓱ-ꓣꓴ-ꓢ-ꓡꓱ ꓗꓪ ꓠꓬ ꓘꓶꓽ ꓫꓵꓽ ꓝꓲꓸ ꓖꓶ ꓙꓳˍ꓾ ꓙꓱ-ꓣꓴ-ꓢ-ꓡꓱ ꓠꓬ ꓪꓴ-ꓢ ꓔꓬ ꓖꓴ꓾ ꓙꓱ-ꓣꓴ-ꓢ-ꓡꓱ ꓡꓳ ꓒꓱ ꓠꓬ ꓪꓴ-ꓢ ꓡꓳ ꓒꓱ ꓐꓬ ꓡꓰ ꓟꓽ ꓓ꓿ ꓬꓲ ꓪꓽ ꓠꓬ ꓕꓱ ꓡꓱ ꓐꓯˍ ꓫꓵꓽ ꓥ ꓟꓽ ꓥ꓿ ꓪꓴ-ꓢ ꓣꓳ ꓠꓯꓸꓼ ꓗꓪ ꓟꓽ ꓔꓬ ꓐꓷˍ ꓠꓬ꓾ ꓪꓴ-ꓢ ꓕꓵꓼ ꓪ ꓔꓯ ꓣꓳ ꓟꓽ ꓛꓳ ꓔꓬ ꓐꓷˍ ꓠꓬ꓾ ꓪꓴ-ꓢ ꓦꓲ ꓕꓲ ꓗꓪ ꓙꓳˍ ꓟꓲ꓾ ꓪꓴ-ꓢ ꓡꓳ ꓒꓱ ꓕꓲ ꓗꓪ ꓙꓳˍ ꓟꓲ ꓣꓳ ꓔꓯ ꓬꓲꓻ ꓙ ꓟꓽ ꓐ ꓡ꓿ ꓬꓲꓻ ꓙ ꓐ ꓡ ꓢꓴ ꓠꓬ ꓪꓴ-ꓢ ꓥ꓿ ꓡꓳ ꓒꓱ ꓠꓬ ꓣꓳ ꓔꓯ ꓬꓲꓻ ꓙ ꓟꓽ ꓐ ꓡ꓿ ꓢꓲꓽ ꓫꓬ ꓦꓲ ꓕꓱ ꓟ ꓟꓲ ꓣꓳ ꓔꓯ ꓬꓲꓻ ꓙ ꓟꓽ ꓐ ꓡ꓿ ꓠꓬꓲꓸ ꓠꓬꓲ ꓣꓳ ꓪꓽ ꓘꓴ ꓦꓲ ꓗꓪ ꓔꓬ ꓟꓲ ꓪꓽ ꓘꓴ ꓦꓲ ꓕꓱ ꓟ ꓣꓳ ꓔꓯ ꓬꓲꓻ ꓙ ꓟꓽ ꓐ ꓡ꓿ ꓣꓳ ꓔꓯ ꓬꓲꓻ ꓙ ꓐ ꓡ ꓢꓴ ꓠꓬ ꓪꓴ-ꓢ꓿ ꓪꓴ-ꓢ ꓣꓳ ꓐꓰ ꓟꓽ ꓔꓬ ꓐꓷˍ ꓠꓬ ꓠꓱꓸ ꓐꓯꓼ ꓮ ꓡꓲ ꓫꓵꓽ ꓔꓯ ꓥꓳ ꓡꓳꓸ ꓔꓬ ꓟꓲ ꓬꓲ ꓖꓳꓽ ꓥ ꓡꓳ꓿ ꓬꓲ-ꓢꓷ-ꓡꓰ ꓐꓴ ꓠꓬ ꓪꓴ-ꓢ ꓤ ꓠꓱ ꓥꓳ ꓠꓬ ꓐꓯ ꓔꓬ꓾ ꓪꓴ-ꓢ ꓕꓵꓼ ꓪ ꓠꓬ ꓪꓽ ꓟꓽ ꓛꓳ ꓔꓬ꓾ ꓪꓴ-ꓢ ꓟꓲ ꓪꓽ ꓐꓰ ꓟꓽ ꓔ ꓔꓬ꓿ ꓖꓳ ꓡꓱ ꓢꓲ ꓠꓬꓲ ꓪꓴ-ꓢ ꓡꓰ ꓟꓸ ꓙꓽ ꓡ ꓠꓬ ꓒꓵꓽ ꓒ ꓐꓴ ꓝꓴꓲ ꓕꓱ ꓡꓱ ꓐꓯˍ ꓫꓵꓽ꓿ ꓠꓬꓲꓸ ꓠꓬꓲ ꓣꓳ ꓐꓴ ꓕꓱ ꓡꓱ ꓓꓵꓽ ꓙꓽ ꓢꓴ ꓙꓳ ꓟꓽ ꓙꓳ꓿ ꓚꓲ ꓛꓬ ꓠꓻ ꓓꓴ ꓒꓬꓽ ꓓꓴ ꓔꓳꓹ ꓜꓳꓽ ꓡ ꓕꓯ ꓗꓪ ꓒꓵꓽ ꓒ ꓐꓴ ꓬꓰ ꓔ ꓟ ꓝꓴꓲ ꓕꓱ ꓡꓱ ꓓꓵꓽ ꓙꓽ ꓢꓴ ꓙꓳ ꓟꓽ ꓢꓷ ꓥ꓿ ꓮ ꓟꓶ ꓬꓲ-ꓫꓲ-ꓚꓲ ꓕꓳ ꓶ ꓗꓪ ꓠꓬ ꓐ-ꓐꓲ-ꓡꓶ ꓗꓪ ꓡꓳꓽ ꓔ ꓟ ꓡ ꓞꓳ꓾ ꓙꓱ-ꓣꓴ-ꓢ-ꓡꓱ ꓗꓪ ꓐꓰ ꓐ-ꓐꓲ-ꓡꓶ ꓗꓪ ꓡꓳꓽ ꓔꓯꓹ ꓙꓰ ꓟ ꓡ ꓞꓳ ꓔꓬ ꓫꓵꓽ ꓥ ꓥ꓿ ꓮ ꓕꓯ ꓪꓽ ꓠꓬ ꓐ-ꓐꓲ-ꓡꓶ ꓗꓪ ꓔꓬ ꓟ ꓕꓱ ꓟ ꓠꓬ ꓒꓵꓽ ꓒ ꓐꓴ ꓝꓴꓲ ꓑꓶꓸ ꓓꓴ ꓥ꓿ ꓕꓱ ꓡꓱ ꓐꓯ ꓫꓵꓽ꓿ ꓬꓲ-ꓫꓲ-ꓚꓲ ꓔꓬ ꓖꓴ ꓗꓪ ꓡ ꓢꓲ ꓠꓬꓲ ꓟꓸ ꓟꓲ ꓠ ꓠꓹ ꓡ ꓫꓵꓽ꓿ ꓟꓸ ꓟꓲ ꓠ ꓠꓹ ꓡ ꓟꓲ ꓟꓽ ꓒꓵꓽ ꓛꓳ ꓔꓬ꓿ ꓬꓲ ꓪꓽ ꓠꓲꓹ ꓟ ꓠꓯꓸꓼ ꓗꓪ ꓪꓴ-ꓢ ꓐꓯ ꓘꓶꓽ ꓟꓽ ꓓ꓿ ꓮ ꓡꓲ ꓟꓲ ꓪꓴ-ꓢ ꓮ ꓡꓲ ꓐꓯ ꓐꓯ ꓟ ꓢꓷꓸ ꓠꓲꓹ ꓫꓵˍ ꓫꓵꓽ꓿ ꓮ ꓟꓶ ꓥꓪ ꓠꓴꓽ ꓕ ꓔꓬ ꓟ ꓚꓳ ꓑꓸ ꓣꓱꓽ ꓔꓬ ꓟ ꓢꓴ ꓟꓵꓽ ꓗꓪ ꓔꓬ ꓟ ꓚꓲ ꓛꓬ ꓬꓰ ꓔ ꓟ ꓦꓲ ꓗꓪ ꓟꓽ ꓪ ꓔꓬ꓾ ꓚꓲ ꓛꓬ ꓦ ꓟꓲ ꓗꓪ ꓟꓽ ꓪ ꓬꓰ ꓤ꓾ ꓚꓲ ꓛꓬ ꓬꓰ ꓔ ꓟ ꓜꓽ ꓓꓴ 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 ꓟꓽ ꓪ ꓤ꓾ ꓐꓶꓽ ꓟꓵꓽ ꓗꓪ ꓔꓬ ꓟ ꓕꓱ ꓟ ꓠꓬ ꓮꓽ ꓒꓵꓽ ꓮ ꓑ ꓝꓴꓲ ꓥ ꓡ꓿ ꓬꓲ ꓪꓽ ꓠꓬ ꓕꓱ ꓡꓱ ꓐꓯˍ ꓫꓵꓽ꓿ ꓬꓲ-ꓫꓲ-ꓚꓲ ꓞꓲ 8 ꓕꓱ 4 ꓝꓲꓸ ꓗꓪ ꓐꓰ 20 ꓝꓲꓸ ꓗꓪ꓾ 4 ꓝꓲꓸ ꓗꓪ ꓠꓬ ꓕꓱ ꓡꓱ ꓐꓯˍ ꓥ꓿ ꓞꓳ ꓦ ꓮꓽ ꓙꓵ ꓠꓬ ꓥꓪ ꓔꓯꓸ ꓟ ꓥꓳ꓿ ꓮꓽ ꓟ ꓝꓴꓲ ꓬꓰˍ ꓠꓬ ꓫꓵꓻˍ ꓥꓳ꓿ ꓮꓽ ꓟ ꓝꓴꓲ ꓠꓬ ꓮꓽ ꓟ ꓟꓯꓻ ꓠ ꓗꓹ ꓡꓳ꓿ ꓮꓽ ꓟ ꓢꓯꓼ ꓟꓬ ꓪꓴ-ꓢ ꓡꓯꓼ ꓒꓯꓹ ꓗꓪ ꓓꓻˍ ꓥ꓿ ꓕꓱ ꓡꓱ ꓐꓯˍ ꓫꓵ꓿ ꓠꓬꓲꓸ ꓠꓬꓲ ꓣꓳ ꓢꓯꓸ ꓔꓬ ꓟ ꓣꓳ ꓓꓻ ꓠꓬꓲ ꓢꓯꓸ ꓔꓬ ꓫꓵꓽ ꓟꓽ ꓥ꓿ ꓡ ꓞꓳ ꓥ ꓕ ꓑꓳꓸ ꓢꓯꓼ ꓟꓬ ꓕꓱ ꓟ ꓠꓬ ꓪꓴ-ꓢ ꓡꓯꓼ ꓒꓯꓹ ꓗꓪ ꓙꓳˍ ꓠꓴ꓾ ꓪꓴ-ꓢ ꓔꓯ ꓥ ꓠꓴ꓿ ꓪꓴ-ꓢ ꓠꓬ ꓢꓯꓸ ꓔꓬ ꓟ ꓪꓴ-ꓢ꓾ ꓪꓴ-ꓢ ꓠꓬ ꓢꓯꓼ ꓟꓬ ꓖꓶ ꓢꓴ꓾ ꓣꓳ ꓔꓯ ꓢꓯꓸ ꓔꓬ ꓝꓲ ꓢꓴ꓾ ꓢꓯꓼ ꓟꓬ ꓕꓱ ꓟ ꓮꓽ ꓙꓵ ꓪꓴ-ꓢ ꓔꓯ ꓥ꓿ ꓥꓪ ꓢꓯꓸ ꓔꓬ ꓟ ꓥꓪ ꓢꓯꓼ ꓟꓬ ꓟꓽ ꓥ꓾ ꓥꓪ ꓔꓯ ꓟꓽ ꓥ꓿ ꓪꓴ-ꓢ ꓔꓯ ꓣꓴ ꓔꓯꓹ ꓙꓰˍ ꓟꓲ ꓪꓴ-ꓢ ꓔꓯ ꓓꓻ꓾ ꓢꓯꓸ ꓔꓬ ꓝꓲˍ ꓟꓲ ꓪꓴ-ꓢ ꓔꓯ ꓓꓻ꓿ ꓟꓸ ꓒ ꓕꓲ ꓩꓴ-ꓢ ꓔꓯ ꓔꓱꓹ ꓠꓬꓲ ꓬꓲ ꓩꓰ-ꓢꓲ-ꓐꓴ ꓗꓪ ꓡꓳꓸ ꓠꓬꓲ ꓕꓯ 2016 ꓘꓳꓼ ꓘꓳꓼ ꓫꓵꓼ ꓬꓰ ꓔꓬ ꓫꓵꓽ ꓬꓲ ꓐꓬꓱꓽ ꓖꓶ ꓠꓷꓼ ꓗꓷ ꓔ꓿ ꓪꓴ-ꓢ ꓟꓬꓱꓽ ꓬꓰ ꓔꓬ ꓫꓵꓽ ꓬꓲ ꓐꓬꓱꓽ ꓖꓶ ꓠꓷꓼ ꓗꓷ ꓔ꓿ ꓢꓴ ꓔꓯ ꓗꓳ ꓓꓱ ꓔꓲꓹ ꓖꓶ ꓔꓬ ꓫꓵꓽ ꓖꓶ ꓠꓷꓼ ꓗꓷ ꓔ꓿ ꓜꓲꓼ ꓓꓴ ꓗꓪ ꓔꓬ ꓫꓵꓽ ꓖꓶ ꓠꓷꓼ ꓗꓷ ꓔ꓿ ꓠꓻ ꓓꓴ ꓒꓬꓽ ꓓꓴ ꓙꓳ ꓫꓵꓽ ꓟꓽ ꓡꓳꓸ ꓟꓳ꓿ ꓬꓲ ꓗꓳ ꓓꓱ ꓧꓪꓸ ꓧꓪ ꓕꓱ ꓡꓱ ꓔꓬ꓿ ꓖꓳ ꓡꓱ ꓖꓶ ꓘꓳꓼ ꓫꓵꓽ ꓗꓪ ꓙ ꓟꓶ ꓗꓪ ꓛꓲ ꓕꓯ ꓦ ꓐ ꓛꓳꓽ ꓟ ꓛꓲ ꓡꓰ ꓥ꓿ ꓔꓯ ꓔꓲ ꓫꓵꓻ ꓘꓪ ꓡꓰꓳ꓿ ꓬꓲ ꓫꓵꓻ ꓘꓪ ꓡꓰ ꓟ ꓬꓲ ꓟꓽ ꓢꓷꓸ꓿ ꓬꓲ ꓢꓯꓼ ꓟꓬ ꓕꓱ ꓟ ꓬꓲ ꓔꓯ ꓟꓽ ꓥ꓿ ꓪꓴ-ꓢ ꓔꓯ ꓥ ꓟ ꓑꓶꓸ ꓓꓴ ꓣꓴ ꓔꓯꓹ ꓙꓰ ꓠꓬꓲ ꓪꓴ-ꓢ ꓔꓯ ꓓꓻ ꓫꓵꓽ꓿ ꓢꓯꓸ ꓔꓬ ꓝꓲˍ ꓟꓲ ꓪꓴ-ꓢ ꓔꓯ ꓓꓻ ꓫꓵꓽ꓿ ꓮ ꓓꓴ ꓘꓴ ꓘꓴ ꓠꓴ ꓪꓽ ꓑ ꓙꓽ ꓝꓪ꓿ ꓑꓲ ꓠꓴ ꓜꓳꓽ ꓟꓵꓽ ꓗꓪ ꓙꓳ ꓧꓪꓽ ꓒꓴ ꓟꓵꓽ ꓗꓪ ꓙꓰ ꓗꓪ ꓫꓵꓽ ꓡꓲ ꓢꓴ ꓟ ꓞꓳ ꓟꓳꓽ ꓟ ꓥ꓿ ꓮꓸ ꓜꓲꓼ ꓝꓲ ꓘꓴ ꓘꓴ ꓗꓹ ꓫꓵꓽ꓿ ꓞꓳ ꓟꓳꓽ ꓕꓯꓽ ꓢꓲ ꓙꓰ ꓗꓹ ꓫꓵꓽ꓿ ꓮ ꓕꓯ ꓧꓪꓽ ꓒꓴ ꓟꓵꓽ ꓗꓪ ꓛꓲ ꓕꓯ ꓧꓪꓽ ꓒꓴ ꓒ ꓞꓳ ꓟꓳꓽ ꓒ ꓕꓲ ꓟ ꓔꓯ ꓡꓯꓼ ꓒꓯꓹ ꓝꓸ ꓔ ꓥ꓿ ꓬꓲ ꓪꓽ ꓦꓲ ꓗꓪ ꓧꓶ ꓖꓼ ꓛꓳ ꓬꓳ꓿ ꓥꓪ ꓠꓴꓽ ꓦꓬꓻ ꓧꓶ ꓖꓼ ꓛꓳ ꓡ ꓥ꓿ ꓬꓲ ꓟꓽ ꓫꓵ ꓧꓶꓸ ꓕꓯ ꓗꓪ ꓮ ꓕꓯ ꓬꓲ ꓕꓱ ꓡꓱ ꓐꓯ ꓖꓶ ꓡ꓿ ꓛꓽ ꓖꓳ ꓟꓵꓽ ꓗꓪ ꓔꓬ ꓕꓯ ꓡꓳꓽ ꓟꓲꓽ ꓟꓵꓽ ꓗꓪ ꓔꓬ ꓕꓯ ꓬꓲ ꓠꓬ ꓦ ꓡꓱ ꓢꓴ꓾ ꓬꓲ ꓠꓬꓲ ꓟ ꓖꓶ ꓦ ꓡꓱ ꓢꓴ꓾ ꓬꓲ ꓠꓬꓲ ꓟ ꓕꓱ ꓟ ꓠꓬ ꓤ ꓠꓱ ꓕꓲ ꓣꓳ ꓦꓱ ꓗꓷ ꓢꓲ ꓠꓬꓲ ꓫꓵꓻ ꓓꓴ ꓬꓰ ꓠꓴ꓿ ꓮ ꓕꓯ ꓬꓲ ꓠꓬ ꓬꓲ ꓠꓬꓲ ꓟ ꓔꓯ ꓕꓱ ꓡꓱ ꓐꓯ ꓖꓶˍ ꓥ꓿ ꓠꓴ ꓕꓽ ꓫꓵ꓾ ꓠꓴ ꓤ ꓠꓱ ꓕꓱ ꓟ ꓔꓯ ꓥꓪ ꓮꓽ ꓚꓵꓹ ꓖꓶ ꓓꓳ ꓓꓴ ꓟꓽ ꓙꓳ꓿ ꓠꓴ ꓤ ꓠꓱ ꓥꓪ ꓦꓱ ꓟꓽ ꓗꓴꓸ꓾ ꓡꓳꓸ ꓖꓶ ꓟꓽ ꓗꓴꓸ꓾ ꓕꓽ ꓫꓵ ꓕꓱ ꓐꓯˍ ꓫꓵꓽ ꓥ꓿ ꓮ ꓕꓯ ꓬꓲ ꓠꓬꓲ ꓟ ꓟ ꓠꓬ ꓤ ꓠꓱ ꓠꓬ ꓦꓱ ꓓꓳ ꓡꓰꓳ꓾ ꓫꓵꓻ ꓓꓴ ꓬꓰꓳ꓿ ꓮ ꓕꓯ ꓕꓽ ꓫꓵ ꓐꓯ ꓢꓲ ꓠꓬ ꓡꓯꓼ ꓒꓯꓹ ꓕꓲ ꓡꓰ ꓣꓴ ꓔ ꓠꓬꓲ꓿ ꓮ ꓡꓲ ꓥ ꓟꓲ ꓠꓴ ꓕꓽ ꓫꓵ ꓠꓴ ꓤ ꓠꓱ ꓔꓯ ꓡꓳꓸ ꓢꓴ ꓟꓽ ꓙꓳ ꓕꓲ ꓐꓯ ꓫꓵꓽ ꓥ꓿ ꓮ ꓕꓲ ꓓꓶꓸ ꓓꓶꓸ ꓕꓲ ꓣꓱꓽ ꓔ ꓕꓯ ꓠꓬꓲ ꓟ ꓠꓬ ꓕꓲ ꓡꓰ ꓐꓯ ꓠꓬꓲ꓾ ꓥꓪ ꓔꓯ ꓕꓽ ꓣꓴ ꓔ꓿ ꓥꓪ ꓔꓯ ꓧꓳꓽ ꓢꓴ ꓥꓪ ꓔꓯ ꓘꓴ ꓢꓴ ꓟꓴꓽ ꓗꓪ ꓝꓲ ꓓꓴ ꓐꓴ ꓛꓲ ꓡ ꓖꓴ꓿ ꓠꓴ ꓥꓪ ꓡꓯꓼ ꓒꓯꓹ ꓔꓯ ꓕꓽ ꓣꓳ ꓔ ꓕꓱ ꓡꓱ ꓐꓯˍ ꓠꓬꓲ꓿ ꓮ ꓡꓲ ꓟꓲ ꓐꓯˍ ꓟ ꓠꓬ ꓠꓴ ꓕꓽ ꓙꓰ ꓕꓯ ꓠꓴ ꓤ ꓠꓱ ꓠꓯ ꓕꓯ ꓮ ꓟꓶ ꓢꓲ ꓦꓵꓻ ꓔ ꓕꓽ ꓙꓰ ꓐꓯ ꓕꓲ ꓣꓴ ꓔ ꓠꓬꓲ꓿ ꓮ ꓕꓯ ꓮ ꓟꓬ ꓣꓴ ꓔ ꓥ ꓟꓲ ꓬꓲ ꓓꓽ ꓬꓰ ꓕꓲ ꓡꓱ ꓒꓶꓻ ꓙꓰ ꓐꓯ ꓫꓵ ꓡꓯꓼ ꓒꓯꓹ ꓠꓴ ꓟ ꓠꓬ ꓬꓲ ꓓꓽ ꓬꓰ ꓕꓲ ꓡꓱ ꓒꓶꓻ ꓙꓰ ꓕꓯ ꓫꓵꓻ ꓘꓪ ꓡꓰꓳ꓿ ꓬꓲ ꓠꓬꓲ ꓟ ꓠꓬ ꓙꓲ ꓠꓲꓹ ꓫꓵ ꓫꓵ ꓕꓱ ꓡꓱ ꓙꓰ ꓫꓵ ꓗꓹ ꓛꓲ ꓛꓲ ꓡꓰ ꓙꓰ ꓫꓵ ꓬꓲ ꓔꓯ ꓘꓴ ꓢꓴ ꓬꓲ ꓔꓯ ꓧꓳꓽ ꓢꓴ ꓛꓲ ꓡ ꓖꓴ ꓠꓬꓲ ꓢꓯꓼ ꓟꓬ ꓕꓱ ꓟ ꓬꓲ ꓮꓽ ꓙꓵ ꓥ ꓬꓲ ꓚꓲ ꓚꓲ ꓕꓱ ꓟ ꓡꓰ ꓗꓽ ꓔ ꓟꓽ ꓐ ꓡ꓿ ꓮ ꓡꓲ ꓐꓯ ꓠꓬꓲ ꓬꓲ ꓝꓲꓸ ꓛꓲ ꓡ ꓕꓯ ꓪꓴ-ꓢ ꓡꓰ ꓧꓳꓽ ꓔꓯꓹ ꓙꓰ ꓫꓵ꓿ ꓮꓽ ꓟ ꓢꓯꓼ ꓟꓬ ꓟꓲ ꓕꓱ ꓡꓱ ꓥꓳ꓿ ꓢꓯꓼ ꓟꓬ ꓥ ꓕ ꓑꓳꓸ ꓪꓴ-ꓢ ꓔꓯ ꓥ꓿ ꓙꓲ-ꓫꓬ ꓟ ꓬꓰ-ꓢꓴ ꓔꓯ ꓠꓬ ꓪꓴ-ꓢ ꓡꓰ ꓢꓯꓸ ꓔꓯ ꓝꓲˍ ꓟꓲ ꓪꓴ-ꓢ ꓔꓯ ꓓꓯ ꓧꓳꓽ ꓔꓯꓹ ꓙꓰˍ ꓟꓲ ꓪꓴ-ꓢ ꓔꓯ ꓓꓻ꓿ ꓟꓽ ꓙꓲ-ꓫꓬ ꓟ ꓬꓰ-ꓢꓴ ꓔꓯ ꓠꓬ ꓮ ꓡꓲ ꓟꓸ ꓙꓽ ꓟꓲ ꓪꓴ-ꓢ ꓔꓯ ꓓꓻ ꓥ꓿ ꓕꓱ ꓡꓱ ꓐꓯ ꓫꓵꓽ ꓥ ꓥ ꓪꓴ-ꓢ ꓡꓯꓼ ꓒꓯꓹ ꓗꓪ ꓡꓰ ꓥꓳ꓿ ꓢꓲꓽ ꓫꓬ ꓕꓳ ꓗꓪ ꓞꓳ ꓐꓳ ꓒ ꓕꓲ ꓟ ꓙꓳ꓿ ꓞꓳ ꓐꓳ ꓒ ꓕꓱ ꓕꓲ ꓟ ꓠꓬ ꓬꓲ ꓜꓻ ꓮꓽ ꓟꓬꓸ ꓬꓰ ꓟꓶ ꓡꓳ꓿ ꓜꓻ ꓗꓹ ꓥ ꓟꓲ ꓬꓲ ꓓꓽ ꓟ ꓫꓬꓼ ꓗꓷ ꓔꓳ꓿ ꓮ ꓕꓽ ꓬꓰ ꓕꓱ ꓡꓱ ꓐꓯˍ ꓥ꓾ ꓥꓪ ꓶꓻ ꓟꓬꓳ ꓜꓽ ꓖꓴ ꓟꓽ ꓓꓳ꓿ ꓠꓴ ꓠꓬ ꓕꓱ ꓟ ꓜꓽ ꓢꓲ ꓠꓬꓲ ꓗꓹ ꓛꓲ ꓛꓲ ꓔꓬ꓿ ꓬꓲ ꓕꓱ ꓡꓱ ꓐꓯ ꓫꓵꓽ ꓥ ꓥ꓿ ꓪꓴ-ꓢ ꓔꓯ ꓫꓸ ꓟꓳ ꓟꓽ ꓗꓴꓸ꓾ ꓪꓴ-ꓢ ꓔꓯ ꓫꓱꓸ ꓖꓶ ꓟꓽ ꓗꓴꓸ꓾ ꓪꓴ-ꓢ ꓠꓲꓹ ꓡꓶꓽ ꓛꓳ ꓟꓽ ꓗꓴꓸ꓿ ꓖꓳ ꓡꓱ ꓠꓬ ꓪꓴ-ꓢ ꓡꓰ ꓐꓯˍ ꓟ ꓠꓬ ꓠꓬꓲꓸ ꓟꓶ ꓘꓶꓼ ꓠꓴ ꓶꓻ ꓟꓬ ꓔꓯ ꓥꓪ ꓧꓪ ꓡ ꓥꓳ ꓕꓱ ꓡꓱ ꓐꓯˍ ꓥ꓿ ꓬꓲ ꓜꓻ ꓗꓹ ꓓꓽ ꓟ ꓫꓬꓹ ꓔ ꓟꓲ ꓜꓽ ꓓꓴ ꓮꓽ ꓟꓬꓸ ꓧꓪ ꓗꓷ ꓔ ꓟꓲ ꓕꓲ ꓢ ꓘꓪ ꓕꓯ ꓬꓲ ꓦ ꓕꓱ ꓟ ꓪꓴ-ꓢ ꓡꓰ ꓔꓯꓹ ꓙꓳ꓿ ꓬꓲ ꓢꓯꓼ ꓟꓬ ꓕꓱ ꓟ ꓪꓴ-ꓢ ꓡꓰ ꓔꓯꓹ ꓙꓳ꓿ ꓬꓲ ꓜꓻ ꓗꓹ ꓓꓽ ꓟ ꓫꓬꓹ ꓔ ꓟ ꓠꓬ ꓟꓽ ꓬꓰ ꓔ ꓢꓴ ꓜꓽ ꓠ ꓗꓷ ꓡꓳ꓿ ꓠꓬꓲꓸ ꓠꓬꓲ ꓣꓳ ꓐꓴˍ ꓟꓲ ꓕꓱ ꓡꓱ ꓥꓳ꓿ ꓧꓪ ꓛꓲ ꓠ ꓗꓹ ꓣꓳ ꓢꓯꓸ ꓔꓬ ꓟ ꓠꓬ ꓣꓳ ꓢꓯꓼ ꓪꓽ ꓗꓪ ꓐꓰ ꓢꓯꓸ ꓔꓬ ꓫꓵꓽ ꓟꓽ ꓥ꓿ ꓣꓳ ꓓꓻ ꓠꓬꓲ ꓢꓯꓸ ꓔꓬ ꓟ ꓗꓷ ꓟꓽ ꓥ꓿ ꓪꓴ-ꓢ ꓡꓰ ꓣꓳ ꓔꓯ ꓢꓯꓸ ꓔꓬ ꓝꓲˍ꓾ ꓢꓯꓸ ꓔꓬ ꓝꓲˍ ꓟ ꓠꓯꓸꓼ ꓗꓪ ꓠꓬ ꓙꓲˍ ꓟ ꓬꓰ ꓠ ꓗꓹ꓾ ꓪꓴ-ꓢ ꓠꓲꓹ ꓡꓶꓽ ꓛꓳ ꓠ ꓗꓹ꓾ ꓪꓴ-ꓢ ꓔꓯ ꓙꓳ ꓒꓵꓽ ꓠ ꓗꓹ꓿ ꓕꓱ ꓡꓱ ꓟꓽ ꓥ ꓐꓷˍ ꓠꓬ ꓚꓱꓹ ꓟ ꓜꓽˍ ꓕꓯ ꓚꓱꓹ ꓢꓲꓽ ꓛꓬ ꓥ ꓐꓯˍ ꓟ ꓫꓱꓸ ꓫꓱ ꓣꓳ ꓬꓰ ꓔ ꓟ ꓔꓯ ꓛꓳ ꓢꓲ ꓠꓬꓲ ꓣꓳ ꓔꓯ ꓪꓴ-ꓢ ꓡꓰ ꓐꓯ ꓟꓴ ꓘꓶꓽ ꓡ ꓥ꓿ ꓥꓳꓽ ꓜꓱꓻ ꓗꓪ ꓐꓯ ꓔꓬ ꓟ ꓠꓬ ꓜꓽ ꓓꓴ ꓔꓯ ꓐꓯ ꓔꓬ꓿ ꓖꓳ ꓡꓱ ꓟꓲ ꓚꓵ ꓚꓵ ꓠꓬ ꓮꓽ ꓟ ꓝꓴꓲ ꓮꓽ ꓟ ꓟꓯꓻ ꓠ ꓗꓹ ꓥ꓿ ꓪꓴ-ꓢ ꓠꓬ ꓕꓱ ꓡꓱ ꓐꓯˍ ꓥ ꓥ꓿ ꓮꓽ ꓐꓽˍ ꓟ ꓝꓴꓲ ꓑꓶꓸ ꓓꓴ ꓠꓴ ꓔꓯ ꓫꓸ ꓙꓵ ꓝꓲˍ ꓟ ꓟꓽ ꓥ꓾ ꓠꓴ ꓔꓯ ꓐꓯ ꓟꓴ ꓘꓶꓽˍ ꓟ ꓟꓽ ꓥ꓿ ꓠꓴ ꓬꓰ ꓔ ꓟ ꓗꓪ ꓐꓰ ꓠꓴ ꓔꓯ ꓐꓯ ꓟꓴ ꓘꓶꓽˍ ꓟ ꓥꓳ꓿ ꓢꓯꓼ ꓟꓬ ꓕꓱ ꓟ ꓠꓬ ꓪꓴ-ꓢ ꓔꓯ ꓥ꓿ ꓢꓯꓼ ꓟꓬ ꓕꓱ ꓟ ꓠꓴ ꓪꓴ-ꓢ ꓔꓬ ꓖꓴ ꓗꓪ ꓙꓰ ꓝꓲ ꓠꓲꓹ ꓫꓵ꓾ ꓪꓴ-ꓢ ꓔꓬ ꓖꓴ ꓟꓽ ꓥ ꓗꓪ ꓙꓰ ꓝꓲ ꓠꓲꓹ ꓫꓵ꓿ ꓠꓬꓲꓸ ꓠꓬꓲ ꓮꓽ ꓟ ꓚꓲ ꓛꓬ ꓟ ꓓꓵꓽ ꓙ ꓞꓷꓹ ꓠ ꓗꓹ ꓥ꓿ 5 ꓝꓲꓸ ꓐꓰ 9 ꓝꓲꓸ ꓗꓪ ꓥ꓾ 5 ꓝꓲꓸ ꓗꓪ ꓐꓰ 9 ꓝꓲꓸ ꓗꓪ ꓐꓯˍ ꓟ ꓠꓬ ꓙꓲ ꓫꓬꓹ ꓢꓴ ꓕꓲ ꓣꓳ ꓮ ꓡꓲ ꓫꓵꓽ ꓥ ꓐꓯˍ ꓕꓯ ꓙꓲ ꓫꓬꓹ ꓢꓴ ꓕꓲ ꓣꓳ ꓕꓲ ꓗꓪ ꓐꓯ ꓔ ꓟ ꓠꓬ ꓠꓲꓽ ꓔꓲ ꓧꓪ ꓟꓽ ꓜꓽ ꓢꓴ꓾ ꓢꓴ ꓜꓽ ꓟꓶ ꓟꓽ ꓛꓬ ꓢꓴ꓾ ꓮꓽ ꓟ ꓔꓯˍ ꓟꓲ ꓟꓽ ꓠꓬꓲꓸ ꓜꓲ ꓢꓴ꓾ ꓒꓴ ꓛꓲ ꓖꓶˍ ꓕꓯ ꓬꓲ ꓐꓵꓽ ꓟꓽ ꓧꓪ ꓢꓴ꓿ ꓕꓱ ꓡꓱ ꓐꓯˍ ꓥ꓿ ꓣꓱꓽ ꓠꓬ ꓡꓽ ꓞꓳ ꓒꓴ ꓛꓲ ꓖꓶ ꓗꓴꓸ ꓕꓲ ꓦꓬꓻ ꓒꓯꓼ ꓟ ꓔꓯ 10 ꓒꓯꓼ ꓜꓽ ꓢꓴ ꓙꓳ ꓥ꓿ ꓕꓲ ꓦꓬꓻ ꓒꓯꓼ ꓟ ꓔꓯ 3 ꓒꓯꓼ ꓜꓽ ꓢꓴ ꓙꓳ꓿ ꓕꓱ ꓗꓪ ꓪꓴ-ꓢ ꓡꓰ ꓐꓯˍ ꓟ ꓠꓬ ꓫꓸ ꓤ ꓟꓶ ꓤ ꓔꓯ ꓒꓴ ꓛꓲ ꓖꓶˍ ꓠꓬ ꓬꓲ ꓐꓵꓽ ꓕꓽ ꓧꓪ꓿ ꓕꓱ ꓡꓱ ꓐꓯ ꓫꓵꓽ ꓥ ꓥ꓿ ꓪꓴ-ꓢ ꓬꓲ ꓠꓲꓹ ꓡꓶꓽ ꓝꓮꓲ ꓠꓬ ꓥꓶˍ ꓟ ꓟꓽ ꓬꓰ ꓢꓴ꓾ ꓙꓲ ꓫꓬꓹ ꓟ ꓡꓰ ꓬꓰ ꓢꓴ꓾ ꓪꓴ-ꓢ ꓕꓵꓼ ꓪ ꓔꓯ ꓛꓳ ꓢꓴ꓾ ꓔꓱꓹ ꓜꓳꓽˍ ꓟ ꓬꓰ ꓢꓴ꓾ ꓟꓶꓽ ꓛꓲ ꓤ ꓛꓲ ꓐꓴ ꓔꓯ ꓔꓱꓹˍ ꓟ ꓐꓯ ꓟꓴ ꓫꓬꓹ ꓖꓶ ꓢꓴ꓾ ꓜꓽ ꓓꓴ ꓟꓽ ꓙꓳ ꓢꓴ ꓔꓯ ꓖꓶ ꓢꓴ꓾ ꓖꓪꓽ ꓓꓴ ꓟꓽ ꓙꓳ ꓢꓴ ꓔꓯ ꓖꓶ ꓢꓴ꓾ ꓪꓴ-ꓢ ꓙꓵꓽ ꓚꓱꓹ ꓫꓱꓽ ꓢꓴ꓾ ꓕꓱ ꓡꓱ ꓫꓵꓽ ꓠꓬ ꓔꓱꓹ ꓜꓳꓽ ꓢꓴ ꓥ꓿ ꓕꓱ ꓡꓱ ꓫꓵꓽ ꓡꓽ ꓞꓳ ꓠꓬ ꓢꓯꓸ ꓔꓬ ꓟꓶˍ ꓥꓳ꓿ ꓕꓱ ꓡꓱ ꓐꓯˍ ꓫꓵꓽ ꓪꓴ-ꓢ ꓠꓯꓸꓼ ꓗꓪ ꓢꓯꓸ ꓔꓬ ꓟꓶ꓾ ꓘꓪ ꓗꓳꓸ ꓓꓰ ꓡꓳꓹ ꓬꓰˍ ꓟꓲ ꓪꓴ-ꓢ ꓔꓬ ꓖꓴ ꓗꓪ ꓢꓯꓸ ꓔꓬ ꓟꓶ꓿ ꓕꓱ ꓡꓱ ꓫꓵꓽ ꓟꓽ ꓬꓰ ꓢꓴ ꓠꓬ ꓔꓱꓹ ꓜꓳꓽ ꓢꓴ ꓟꓽ ꓥ꓿ ꓟꓴꓽ ꓖꓪ ꓕꓲ ꓕꓱ ꓗꓪ ꓐꓯˍ ꓟ ꓠꓬ ꓟꓴꓽ ꓡꓳ ꓢ ꓘꓪ ꓪꓴ-ꓢ ꓐꓯ ꓘꓶꓽ ꓔꓯ ꓓꓵꓽ ꓙꓽ ꓠꓬꓲ ꓔꓬ ꓢꓴ꓾ ꓖꓪ ꓠꓬꓲ ꓖꓪꓽ ꓠꓬꓲ ꓔꓬ ꓢꓴ꓾ ꓥꓶˍ ꓟ ꓡꓽ ꓞꓳ ꓡꓰ ꓚꓴꓽ ꓬꓲꓹ ꓖꓶ ꓡ ꓟ ꓔꓯ ꓟꓽ ꓠ ꓠꓹ ꓢꓴ꓾ ꓥꓶˍ ꓟ ꓡꓽ ꓞꓳ ꓡꓰ ꓥꓪ ꓐꓰ ꓔ ꓡꓯ ꓐꓯˍ ꓕꓯ ꓟꓽ ꓔ ꓢꓴ꓾ ꓥꓪ ꓠꓬꓲꓸ ꓠꓸ ꓗꓪ ꓠꓬꓲꓸ ꓠꓸ ꓡꓯ ꓐꓯˍ ꓕꓯ ꓟꓽ ꓠꓬꓲꓸ ꓠꓸ ꓢꓴ꓾ ꓟꓽ ꓙꓲˍ ꓟ ꓔꓯ ꓟꓽ ꓬꓰ ꓢꓴ꓾ ꓟꓽ ꓙꓲˍ ꓟ ꓡꓽ ꓞꓳ ꓔꓯ ꓟꓽ ꓔ ꓢꓴ꓾ ꓕꓱ ꓡꓱ ꓫꓵꓽ ꓠꓬ ꓔꓱꓹ ꓜꓳꓽ ꓢꓴ ꓥ꓿ ꓬꓲ ꓠꓬ ꓬꓲꓻ ꓙꓬ ꓘꓶꓽ ꓗꓪ ꓟ ꓢꓲ ꓜꓲˍ ꓡꓰ ꓐꓰ ꓬꓲ ꓒꓬꓽ ꓠꓲꓹ ꓛꓲ ꓛꓲ ꓬꓲ ꓓꓱꓼ ꓝꓲ ꓗꓪ ꓬꓲ ꓢꓶꓽ ꓓꓱꓼˍ ꓥ꓿ ꓕꓱ ꓡꓱ ꓐꓯ ꓫꓵꓽ ꓥ ꓥ꓿ ꓪꓴꓸ ꓡꓯꓸ ꓟꓲ ꓣꓳ ꓠꓬ ꓙꓲˍ ꓟ ꓡꓽ ꓞꓳ ꓣꓱꓽ ꓔꓬ ꓢꓲ ꓠꓬꓲ ꓟꓽ ꓙꓲˍ ꓟ ꓡꓽ ꓞꓳ ꓡꓰ ꓛꓳꓽ ꓒꓯꓹ ꓡꓰ ꓐꓯ ꓡ ꓕꓯ ꓪꓴꓸ ꓡ ꓕꓯ ꓬꓲ ꓮ ꓡꓲ ꓫꓵꓽ ꓪꓴꓸ ꓡ ꓠꓬ ꓮ ꓡꓲ ꓫꓵꓽ ꓬꓰ꓿ ꓕꓱ ꓡꓱ ꓬꓰ ꓐꓷ ꓠꓬ ꓙꓲ ꓫꓬ ꓟ ꓟꓽ ꓥ꓿ ꓙꓲ ꓫꓬ ꓟ ꓠꓯꓸꓼ ꓗꓪ ꓢꓯꓸ ꓔꓬ ꓢꓴˍ ꓟꓲ ꓟꓽ ꓥ꓿ ꓔꓱꓹ ꓜꓳꓽˍ ꓟ ꓠꓯꓸꓼ ꓗꓪ ꓞꓳ ꓙꓳ ꓢꓴˍ ꓟꓲ ꓟꓽ ꓥ꓿ ꓦ ꓡꓱ ꓢꓴ ꓕꓱ ꓡꓱ ꓬꓰˍ ꓟ ꓔꓯ ꓪꓴ-ꓢ ꓟꓽ ꓠꓲꓹ ꓒꓴ꓿ ꓦ ꓡꓱ ꓢꓴ ꓠꓬ ꓪꓴ-ꓢ ꓔꓯ ꓙꓳ ꓒꓵꓽ ꓗꓪ ꓟ꓾ ꓪꓴ-ꓢ ꓐꓯ ꓘꓶꓽ ꓔꓯ ꓒꓵꓽ ꓗꓪ ꓟ꓾ ꓕꓱ ꓟ ꓔꓯ ꓪꓴ-ꓢ ꓠꓲꓹ ꓒꓴˍ ꓥ꓿ 10 ꓝꓲꓸ ꓗꓪ ꓐꓰ 13 ꓝꓲꓸ ꓗꓪ ꓕꓱ ꓡꓱ ꓐꓯˍ ꓥ꓿ ꓔꓱꓹˍ ꓟ ꓡꓽ ꓞꓳ ꓕꓲ ꓣꓳ꓾ ꓙꓲ ꓫꓬ ꓟ ꓡꓽ ꓞꓳ ꓕꓲ ꓣꓳ꓾ ꓥ ꓢꓲ ꓠꓬꓲ ꓬꓲ ꓤ ꓠꓬ ꓞꓳ ꓥꓶ ꓒꓬꓱꓼ ꓡ ꓗꓴˍ ꓥ ꓣꓳ꓿ ꓐꓹ ꓐ ꓟꓹ ꓟ ꓠꓬ ꓮ ꓟꓬ ꓛꓲ ꓙꓲˍ ꓥ ꓟꓲ ꓪꓴ-ꓢ ꓚꓱꓹ ꓗꓪ ꓮ ꓟꓬ ꓛꓲ ꓢꓯꓼ ꓕꓵꓼ ꓢꓲ ꓠꓬꓲ ꓙꓲˍ ꓟ ꓡꓰ ꓬꓰ ꓔꓬ ꓥ ꓟꓲ ꓪꓴ-ꓢ ꓠꓲꓹ ꓡꓶꓽ ꓛꓳ ꓔꓬ ꓟꓲ ꓬꓲ ꓐꓹ ꓐ ꓟꓹ ꓟ ꓔꓯ ꓟꓽ ꓠ ꓡꓳꓸ ꓢꓴ꓾ ꓟꓽ ꓛꓳ ꓢꓴ꓾ ꓟꓽ ꓔꓯ ꓢꓳ ꓢꓴ꓾ ꓬꓲ ꓐꓹ ꓐ ꓟꓹ ꓟ ꓟꓽ ꓬꓰ ꓑꓶꓸ ꓡꓳ ꓫꓵꓽ꓾ ꓟꓽ ꓬꓰ ꓔꓬ ꓡꓳ ꓫꓵꓽ ꓬꓰ ꓢꓴ ꓙꓳ ꓗꓴˍ ꓥ ꓓꓴ꓿ ꓥ ꓟꓽ ꓥ꓿ ꓐꓹ ꓐ ꓟꓹ ꓟ ꓠꓬ ꓪꓴ-ꓢ ꓟꓲꓽ ꓬꓰ ꓢꓴ꓾ ꓬꓲ ꓤ ꓬꓲ ꓠꓱ ꓬꓲ ꓤ ꓟ ꓠꓬ ꓟꓽ ꓥ ꓫꓵꓽ ꓬꓰ ꓢꓴ ꓮꓽ ꓘꓶꓸ ꓙꓳ ꓗꓴ꓿ ꓟꓲꓽ ꓙꓲ ꓟꓲꓽ ꓡꓳꓸ ꓬꓰ ꓢꓴ ꓬꓲ ꓤ ꓠꓱ ꓞꓳ ꓡ ꓞꓳ ꓗ ꓡ ꓬꓰ ꓢꓴ ꓮꓽ ꓘꓶꓸ ꓙꓳ ꓗꓴ꓿ ꓐꓹ ꓐ ꓕꓲ ꓫꓵꓽ ꓤ ꓠꓱ ꓕꓲ ꓫꓵꓽ꓿ ꓖꓳ ꓡꓱ ꓥ ꓠꓬ ꓕꓲ ꓗꓪ ꓟꓸ ꓟꓲ ꓗꓪ ꓐꓯˍ ꓟ ꓠꓬ ꓐꓹ ꓐ ꓮ ꓟꓬ ꓛꓲ ꓙꓲˍ ꓟ ꓬꓰ ꓔ ꓟꓲ ꓬꓲ ꓤ ꓠꓱ ꓠꓬ ꓚꓲꓸ ꓟꓶ ꓟꓽ ꓓ ꓐꓯˍ ꓫꓵ꓿ ꓬꓲ ꓐꓹ ꓐ ꓙꓲˍ ꓟ ꓬꓰ ꓔ ꓟ ꓑꓯꓹ ꓟꓶ ꓟꓽ ꓓ꓿ ꓬꓲ ꓟꓹ ꓟ ꓙꓲˍ ꓟ ꓬꓰ ꓔ ꓟ ꓑꓯꓹ ꓟꓶ ꓟꓽ ꓓ꓿ ꓙꓲˍ ꓟ ꓡ ꓞꓳ꓾ ꓙꓲ ꓫꓬꓻ ꓟ ꓡ ꓞꓳ ꓬꓲ ꓤ ꓠꓱ ꓥꓶˍ ꓟ ꓬꓰ ꓐꓷˍ ꓠꓬ ꓥꓶˍ ꓟ ꓟꓶˍ ꓥꓳ꓿ ꓪꓴ-ꓢ ꓡꓰ ꓐꓯ ꓟꓴ ꓘꓶꓽ ꓡ ꓥꓳ꓿ ꓕꓱ ꓡꓱ ꓐꓯ ꓫꓵꓽ ꓥꓳ꓿ ꓮꓽ ꓟ ꓛꓬ ꓒꓵꓽ ꓮꓽ ꓟ ꓟꓯꓻ ꓠ ꓗꓹ꓾ ꓮꓽ ꓟ ꓬꓰ ꓔ ꓟ ꓝꓴꓲ ꓮꓽ ꓟ ꓟꓯꓻ ꓠ ꓗꓹ꓿ ꓬꓲ ꓡꓯꓼ ꓐꓯˍ ꓟ ꓠꓴ ꓪꓽ ꓑ ꓙꓽ ꓝꓲ꓿ ꓕꓲ ꓢ-ꓟꓴ-ꓬꓲ ꓕꓳ ꓶ ꓗꓪ ꓙꓳˍ ꓬꓲ ꓡꓯꓼ ꓔꓲ ꓒ ꓓꓽ ꓟ꓾ ꓔꓲ ꓒ ꓓꓽ ꓟ ꓬꓲ ꓡꓯꓼ ꓕꓲ ꓣꓳ ꓙꓳˍ꓿ ꓐꓯ ꓟꓴ ꓫꓬꓹ ꓖꓶ ꓬꓲ ꓫꓬꓹ ꓖꓶˍ ꓥꓳ꓿ ꓛꓴ ꓔꓲ ꓖꓶ ꓬꓲ ꓔꓲ ꓖꓶˍ ꓥꓳ꓿ ꓫꓵꓽ ꓪꓴꓻ ꓓꓳˍ ꓖꓶ ꓬꓲ ꓫꓬꓹ ꓢꓴ ꓥꓳ꓿ ꓪꓴ-ꓢ ꓔꓯ ꓟꓲ ꓓꓰꓽ ꓙ ꓢꓴ ꓥꓳ꓿ ꓪꓴ-ꓢ ꓦꓲ ꓗꓪ ꓟꓲꓽ ꓬꓰ ꓢꓴ ꓕꓲ ꓣꓳ ꓥꓳ꓿ ꓬꓲ ꓤ ꓠꓬꓲꓽ ꓣꓳ ꓙꓳˍ꓿ ꓬꓲ ꓤ ꓠꓬꓲꓽ ꓣꓳ ꓟ ꓠꓬ ꓬꓲ ꓐꓹ ꓐ ꓡꓰ ꓐꓰ ꓟꓽ ꓗ꓿ ꓔꓲ ꓒ ꓣꓱꓽ ꓢꓴ ꓥꓳ ꓐꓯ ꓠꓬ ꓢꓴ ꓡꓰ ꓔꓲ ꓡ ꓟ ꓢꓰꓼ ꓔꓲ ꓟ ꓙꓱꓽ ꓤ ꓕꓱ ꓟ ꓗꓪ ꓐꓰ ꓐꓱ ꓢꓴ ꓠꓬꓲ ꓤ ꓠ ꓗꓹ꓿ ꓔꓲ ꓒ ꓐꓴ ꓮꓽ ꓙꓵ ꓐꓱ ꓶ ꓠꓬ ꓮ ꓡꓴꓽ ꓓꓽ ꓟ ꓗꓪ ꓚꓬꓸ ꓗꓷ ꓔ ꓫꓵꓽ꓿ ꓧꓪꓽ ꓠꓬ ꓮ ꓡꓴꓽ ꓓꓽ ꓟ ꓗꓪ ꓚꓬꓸ ꓗꓷ ꓔ ꓢꓲ ꓠꓬꓲ ꓮꓽ ꓟ ꓫꓵꓽ ꓠꓵˍ ꓠꓬ ꓮꓸ ꓫꓵ ꓣꓳ ꓤ ꓟꓽ ꓓ꓿ ꓧꓪꓽ ꓒꓴ ꓬꓲ ꓮꓸ ꓙꓳ ꓫꓱꓸ ꓫꓱˍ ꓫꓵꓽ ꓥ ꓕꓲ ꓬꓲ ꓗꓬ ꓢ ꓗꓬ ꓙꓳˍ ꓫꓵꓽ꓿ ꓮꓸ ꓙꓳ ꓓꓽ ꓟ ꓐꓯ ꓛꓳ ꓥ ꓬꓲ ꓪꓴꓽ ꓔꓲ ꓫꓵꓻ ꓫꓵꓽ꓾ ꓬꓲ ꓗꓬ ꓢ ꓗꓬ ꓙꓳˍ ꓫꓵꓽ꓿ ꓕꓲ ꓫꓵꓽ ꓕꓲ ꓟ ꓓꓻ ꓥ ꓥ꓿ ꓖꓳ ꓡꓱ ꓢꓲ ꓠꓬꓲ ꓮꓸ ꓙꓳ ꓕꓱ ꓟ ꓔꓯꓹ ꓢꓲ ꓠꓬꓲ ꓧꓪꓽ ꓡꓴꓽ ꓗꓪ ꓕꓱ ꓡꓱ ꓗꓯꓸ ꓠ ꓗꓹ ꓫꓵꓽ꓿ ꓧꓪꓽ ꓡꓴꓽ ꓗꓪ ꓬꓲ ꓗꓬ ꓢ ꓗꓬ ꓟ ꓕꓱ ꓟ ꓗꓬ ꓩꓴ ꓕꓯ ꓪ ꓗꓬ ꓢꓷ ꓡ ꓟ ꓠꓬ ꓠꓴ ꓔꓯ ꓥ ꓫꓵꓽ꓿ ꓟꓽ ꓗꓬ ꓢꓷ ꓡ ꓟ ꓠꓬ ꓣꓴ ꓤ ꓟꓽ ꓓ ꓫꓵꓽ꓿ ꓔꓲ ꓒ ꓕꓲ ꓣꓳ ꓡꓰ ꓕꓲ ꓣꓳ ꓕꓲ ꓬꓰ ꓫꓵꓽ꓿ ꓖꓳ ꓡꓱ ꓟꓲ ꓬꓲ ꓡ ꓬꓲ ꓤ ꓐꓴ ꓠꓬ ꓕꓱ ꓡꓱ ꓟꓽ ꓬꓰ꓿ ꓚꓬꓸ ꓡꓰ ꓟꓽ ꓚꓬꓸ ꓕꓯ ꓡꓰ ꓪꓽ ꓠꓱ ꓟ ꓦꓴ ꓔꓯꓹ ꓙꓳ꓿ ꓚꓬ ꓗꓷ ꓔ ꓟꓶ ꓚꓬ ꓗꓷ ꓔ ꓐꓷˍ ꓟꓲ ꓖꓳ ꓢ ꓗꓬ ꓟ ꓟꓽ ꓣꓳ꓿ ꓮꓸ ꓫꓵ ꓠꓴˍ ꓠꓬ ꓮꓸ ꓫꓵ ꓣꓳ ꓔꓯꓹ ꓙꓳ꓿ ꓪꓴ-ꓢ ꓠꓲꓹ ꓡꓶꓽ ꓟꓽ ꓛꓳ꓾ ꓪꓴ-ꓢ ꓔꓯ ꓙꓳ ꓒꓵꓽ ꓟꓽ ꓗꓴꓸ꓿ ꓕꓱ ꓟ ꓑꓶꓸ ꓓꓴ ꓕꓲ ꓠꓬꓲ ꓙꓳˍ ꓕꓯ ꓠꓬꓲꓽ ꓣꓳ ꓡꓱꓸꓼ ꓫꓵꓽꓳ꓿ ꓢꓰꓼ ꓡꓯꓽ ꓘꓳ ꓗꓪ ꓠꓬꓲꓽ ꓣꓳ ꓡꓱꓸꓼ ꓟꓶꓽ ꓡꓰꓳ꓿ ꓬꓲ ꓐꓹ ꓐ ꓑꓶꓸ ꓓꓴ ꓟꓽ ꓥ꓿ ꓬꓲ ꓐꓹ ꓐ ꓙꓲˍ ꓟ ꓬꓰˍ ꓟ ꓟꓲ ꓑꓯꓹ ꓟꓶ ꓟꓽ ꓓ꓿ ꓬꓲ ꓪꓽ ꓟꓽ ꓙꓲˍ ꓟ ꓬꓰˍ ꓟ ꓠꓬ ꓬꓲ ꓪꓽ ꓔꓯ ꓖꓼ ꓟꓶ ꓡꓰˍ꓿ ꓠꓬꓲꓸ ꓠꓬꓲ ꓣꓳ ꓐꓴˍ ꓟꓲ ꓕꓱ ꓡꓱ ꓥꓳ꓿ ꓪꓴ-ꓢ ꓤ ꓠꓱ ꓥ ꓢꓲ ꓪꓴ-ꓢ ꓚꓱꓹ ꓗꓪ ꓟꓽ ꓫꓱꓽ꓿ ꓐꓹ ꓐ ꓟꓹ ꓟ ꓠꓬ ꓪꓴ-ꓢ ꓚꓱꓹ ꓗꓪ ꓫꓱꓽ ꓢꓴ ꓥ ꓢꓲ ꓣꓳ ꓠꓬ ꓐꓹ ꓐ ꓟꓹ ꓟ ꓚꓱꓹ ꓗꓪ ꓟꓽ ꓫꓱꓽ꓿ ꓣꓳ ꓕꓱ ꓡꓱ ꓬꓰˍ ꓐꓷˍ ꓠꓬ ꓣꓳ ꓬꓰ ꓔ ꓟ ꓥꓶˍ ꓟ ꓠꓬ ꓣꓳ ꓔꓯ ꓖꓼ ꓟꓶ ꓡ꓿ ꓕꓱ ꓟ ꓠꓬ ꓐꓹ ꓐ ꓟꓹ ꓟ ꓔꓯ ꓓꓰꓺ ꓓꓴ ꓟꓽ ꓥ꓿ ꓣꓳ ꓚꓲ ꓛꓬ ꓬꓰ ꓔ ꓟ ꓣꓳ ꓟꓶˍ ꓟ ꓥ꓿ ꓖꓳ ꓡꓱ ꓠꓬꓲ ꓣꓳ ꓦꓬꓼ ꓙꓳ ꓠꓬꓲ ꓙꓳˍ ꓕꓯ ꓡꓰ ꓧꓪꓸ ꓛꓲ ꓠ ꓗꓹ ꓥ꓿ 14 ꓝꓲꓸ ꓐꓰ 18 ꓝꓲꓸ ꓗꓪ ꓠꓬ ꓙꓲ ꓫꓬꓹ ꓟ ꓜꓽ ꓕꓲ ꓣꓳ ꓔꓯ ꓟꓳꓸ ꓐꓯ ꓔ꓿ ꓕꓱ ꓟ ꓠꓬ ꓬꓲ ꓐꓹ ꓐ ꓟꓹ ꓟ ꓠꓬ ꓪꓴ-ꓢ ꓔꓯ ꓙꓳ ꓒꓵꓽ ꓟꓽ ꓗꓴꓸ꓾ ꓪꓴ-ꓢ ꓚꓱꓹ ꓚꓬ ꓟꓽ ꓗꓴꓸ꓾ ꓟꓽ ꓙꓲˍ ꓟ ꓡ ꓞꓳ꓾ ꓥꓶˍ ꓟ ꓡ ꓞꓳ꓾ ꓡ ꓞꓳ ꓢꓰꓼ ꓢꓴ꓾ ꓘꓴꓽ ꓤ ꓢꓴ꓾ ꓛꓬꓽ ꓤ ꓢꓴ꓾ ꓙꓲ ꓒꓶꓽ ꓓꓳ ꓢꓴ꓾ ꓙꓲ ꓒꓶꓽ ꓬꓲꓼ ꓢꓴ꓾ ꓬꓹ ꓐꓹ ꓶꓻ ꓡꓯꓼ ꓬꓰ ꓢꓴ꓾ ꓕꓱ ꓡꓱ ꓫꓵꓽ ꓬꓰ ꓔꓬ ꓟꓲ ꓬꓲ ꓤ ꓖꓳ ꓟ ꓠꓬ ꓬꓲ ꓐꓹ ꓐ ꓟꓹ ꓟ ꓬꓰˍ ꓟ ꓔꓯ ꓟꓽ ꓔꓯ ꓢꓳ꓿ ꓪꓴ-ꓢ ꓔꓯ ꓙꓳ ꓒꓵꓽ ꓗꓴꓸ꓾ ꓪꓴ-ꓢ ꓚꓱꓹ ꓗꓪ ꓚ꓾ ꓥꓶˍ ꓟ ꓔꓯ ꓠꓲꓹ ꓜꓳ꓾ ꓙꓲˍ ꓟ ꓟꓬꓱꓽ ꓬꓰ꓾ ꓕꓱ ꓡꓱ ꓫꓵꓽ ꓙꓳ ꓗꓴꓸ ꓥ ꓐꓯ ꓫꓵꓽ ꓥ꓿ ꓐꓹ ꓐ ꓟꓹ ꓟ ꓮ ꓟꓬ ꓛꓲ ꓟꓽ ꓙꓲˍ ꓟ ꓮ ꓟꓬ ꓛꓲ ꓦꓲˍ ꓟ ꓡ ꓞꓳ ꓥ ꓟꓲ ꓙꓲˍ ꓟ ꓤ ꓠꓱ ꓙꓳ ꓗꓴˍ꓿ ꓪꓴ-ꓢ ꓠꓲꓹ ꓡꓶꓽ ꓛꓳ ꓗꓴꓸ ꓢꓴ ꓙꓳˍ꓿ ꓕꓱ ꓡꓱ ꓫꓵꓽ ꓡ ꓞꓳ ꓠꓬ ꓬꓲ ꓐꓹ ꓐ ꓟꓹ ꓟ ꓝꓴꓲ ꓑꓶꓸ ꓓꓴ ꓟꓽ ꓫꓵ꓿ ꓬꓲ ꓐꓹ ꓐ ꓟꓹ ꓟ ꓬꓰ ꓔ ꓟ ꓝꓴꓲ ꓑꓶꓸ ꓓꓴ ꓬꓲ ꓔꓯ ꓟꓽ ꓟꓸ ꓙꓽ꓿ ꓕꓱ ꓡꓱ ꓐꓯ ꓫꓵꓽ ꓥ ꓥ꓿ ꓢꓲꓽ ꓫꓬ ꓕꓳ ꓗꓪ ꓡꓳꓸ ꓠꓬꓲ ꓕꓯ ꓘꓳ-ꓣ ꓥ꓾ ꓣꓳ ꓥꓪ ꓘꓳ-ꓣ ꓐꓯˍ ꓟ ꓟꓳ-ꓫꓲ ꓬꓲ ꓜꓽ ꓓꓴ ꓐꓯ ꓛꓳ ꓥ꓿ ꓟꓳ-ꓫꓲ ꓬꓲ ꓜꓽ ꓓꓴ ꓕꓲ ꓣꓳ ꓙꓳ꓿ ꓕꓱ ꓕꓲ ꓣꓳ ꓟ ꓠꓬ ꓪꓴ-ꓢ ꓔꓯ ꓒꓳꓹ ꓔꓳ꓾ ꓟꓳ-ꓫꓲ ꓔꓯ ꓒꓳꓹ ꓔꓳ꓾ ꓡ ꓞꓳ ꓮꓽ ꓟꓬꓹ ꓔꓯ ꓧꓳꓽ ꓢꓲ ꓠꓬꓲ ꓔꓳꓹ ꓢꓴ ꓒꓬꓱꓼ ꓡ ꓝꓲ꓿ ꓬꓲ ꓕꓱ ꓡꓱ ꓬꓰˍ ꓥ꓿ ꓕꓱ ꓡꓱ ꓬꓰˍ ꓟ ꓑꓶꓸ ꓓꓴ ꓬꓲ ꓔꓯ ꓔ ꓢꓴ ꓐꓴ ꓮꓽ ꓙꓵ ꓠꓬ ꓢꓯꓸ ꓢꓯꓸ ꓟꓲ ꓠꓯ ꓗꓪ ꓓꓵꓽ ꓙꓰ ꓖꓳ꓿ ꓟꓲ ꓠꓯ ꓐꓶꓽ ꓡ ꓢꓲ ꓪꓽ ꓙꓳˍ ꓟ ꓮꓽ ꓙꓵ ꓡꓱꓸꓼ ꓟꓲ ꓠꓯ ꓘꓴꓽ ꓞꓰꓻ ꓓꓵꓽ ꓡꓰ ꓖꓳ ꓣꓳ꓿ ꓞꓰꓻ ꓓꓵꓽ ꓡꓰ ꓗꓸ ꓠꓯ ꓟꓲ ꓠꓯ ꓟꓲ ꓑꓲꓸ ꓡꓰꓳ꓿ ꓓꓳ ꓡ ꓟꓽ ꓠꓺꓳ꓿ ꓥꓶˍ ꓟ ꓑꓶꓸ ꓓꓴ ꓪꓴ-ꓢ ꓡꓰ ꓕꓱ ꓡꓱ ꓬꓰ ꓗꓷꓳ꓿ ꓖꓳ ꓡꓱ ꓟꓲ ꓘꓳ-ꓣ ꓬꓲ ꓤ ꓐꓴ ꓟꓴꓽ ꓖꓪ ꓕꓳ ꓶ ꓗꓪ ꓡꓳꓸ ꓠꓬꓲ ꓕꓯ ꓘꓳ-ꓣ ꓬꓲ ꓤ ꓐꓴ ꓠꓬ ꓟꓴꓽ ꓖꓪ ꓐꓳ ꓢꓴ꓾ ꓮꓽ ꓢꓳ ꓕꓯ ꓕꓱ ꓗꓪ ꓟꓴꓽ ꓖꓪ ꓖꓪ ꓟ ꓫꓱ ꓫꓱ ꓟꓴꓽ ꓖꓪ ꓖꓪ ꓢꓴ꓾ ꓜꓲꓼ ꓦꓲ ꓗꓪ ꓟꓴꓽ ꓖꓪ ꓧꓳꓽ ꓢꓴ꓾ ꓕꓱ ꓡꓱ ꓬꓰ ꓔꓬ ꓫꓵꓽ꓿ ꓬꓲ ꓐꓹ ꓐ ꓠꓬ ꓘꓶꓸ ꓥꓶˍ ꓟ ꓬꓰ ꓢꓲ ꓒꓳꓹ ꓔꓳ ꓢꓴ ꓬꓰ ꓗꓷꓳ꓿ ꓬꓲ ꓤ ꓠꓱ ꓠꓬ ꓪꓴ-ꓢ ꓔꓯ ꓙꓳ ꓒꓵꓽ ꓗꓪ꓾ ꓪꓴ-ꓢ ꓔꓯ ꓫꓱꓸ ꓖꓶ ꓗꓪ꓾ ꓪꓴ-ꓢ ꓔꓯ ꓟꓲ ꓓꓳꓽ ꓖꓶ ꓗꓪ꓿ ꓕꓱ ꓡꓱ ꓬꓰ ꓐꓷˍ ꓠꓬ ꓢꓯꓸ ꓔꓬ ꓟꓶˍ ꓥꓳ꓿ ꓬꓲ ꓐꓹ ꓐ ꓬꓰ ꓗꓷ ꓟ ꓝꓴꓲ ꓬꓲ ꓕꓯꓽ ꓢꓲ ꓗꓪ ꓟꓽ ꓡ꓿ ꓬꓲ ꓐꓹ ꓐ ꓝꓴꓲ ꓑꓶꓸ ꓓꓴˍ ꓟꓲ ꓬꓲ ꓔꓯ ꓟꓽ ꓟꓸ ꓙꓽ꓿ ꓕꓱ ꓡꓱ ꓐꓯ ꓫꓵꓽ ꓥꓳ꓿ ꓖꓳ ꓡꓱ ꓟꓲ ꓬꓲ-ꓢꓷ-ꓡꓰ ꓐꓴ ꓠꓬ ꓡꓰ ꓐꓯ ꓔꓬ ꓐꓯ ꓕꓯ ꓐꓹ ꓐ ꓝꓴꓲ ꓑꓶꓸ ꓓꓴ ꓬꓲ ꓤ ꓐꓴ ꓔꓯ ꓟꓽ ꓟꓸ ꓙꓽˍ ꓟ ꓠꓬ ꓮꓸ ꓫꓵ ꓑꓶꓸ ꓓꓴ ꓥ ꓡ꓿ ꓕꓱ ꓡꓱ ꓐꓯ ꓫꓵꓽ꓿ ꓬꓲ ꓤ ꓟ ꓟꓽ ꓙꓲ ꓟ ꓟꓽ ꓬꓰ ꓔꓬ꓾ ꓬꓲ ꓐꓽ ꓟ ꓟꓽ ꓙꓲ ꓟ ꓬꓰ ꓗꓷ ꓠꓬ ꓙꓲˍ ꓟ ꓬꓰ ꓢꓴ ꓬꓲ ꓤ ꓕꓱ ꓟ ꓟꓲ ꓟꓽ ꓙꓲˍ ꓟ ꓬꓲ ꓐꓽ ꓬꓰ ꓔ ꓟ ꓑꓯꓹ ꓟꓶ ꓠ ꓗꓹ ꓥ꓿ ꓕꓱ ꓡꓱ ꓐꓯ ꓫꓵꓽ ꓥ꓿ ꓔꓯ ꓥꓳꓽ ꓐꓯ ꓠꓬ ꓬꓲ ꓐꓽ ꓬꓲ ꓟ ꓠꓻ ꓕꓲ ꓫꓵꓽ ꓫꓬꓹ ꓟꓽ ꓓ ꓫꓵꓽ ꓠꓻ ꓕꓲ ꓫꓵꓽ ꓙꓳ ꓚꓰꓼ ꓠꓬ ꓬꓲ ꓤ ꓠꓱ ꓓꓯ ꓖꓶ ꓠꓷꓼ ꓡ ꓗꓴꓸ ꓚꓰꓼ꓿ ꓕꓱ ꓡꓱ ꓗꓹ ꓥ꓿ ꓬꓲ ꓐꓽ ꓬꓲ ꓟ ꓡꓳꓸ ꓯꓼ ꓙꓳˍ ꓠꓬ ꓬꓲ ꓤ ꓠꓱˍ ꓟꓲ ꓡꓳꓸ ꓯꓼ ꓙꓳ ꓗꓴꓸ꓿ ꓬꓲ ꓐꓽ ꓬꓲ ꓟ ꓘꓯ ꓢ ꓙꓳˍ ꓠꓬ ꓬꓲ ꓤ ꓟꓲ ꓙꓳ ꓗꓴꓸ꓾ ꓬꓲ ꓤ ꓠꓱˍ ꓟꓲ ꓙꓳ ꓗꓴꓸ꓿ ꓠꓻ ꓫꓵꓽ ꓠꓬ ꓕꓱ ꓡꓱ ꓠꓷꓼ ꓡ ꓫꓵꓽ꓿ ꓖꓳ ꓡꓱˍ ꓟꓲ ꓪꓴ-ꓢ ꓡꓰ ꓐꓯˍ ꓟ ꓠꓬ ꓝꓴꓲ ꓠꓬ ꓕꓱ ꓡꓱ ꓟꓽ ꓠꓷꓼ ꓡ ꓐꓯˍ ꓫꓵꓽ꓿ ꓮꓽ ꓟ ꓝꓴꓲ ꓠꓬ ꓮꓽ ꓟ ꓥ꓿ ꓮꓽ ꓟ ꓢꓯꓼ ꓟꓬ ꓠꓬ ꓮꓽ ꓟ ꓥ꓿ ꓝꓴꓲ ꓬꓰ ꓢꓴ ꓠꓬ ꓝꓴꓲ ꓪꓽ ꓒꓵꓽ ꓟꓶˍ ꓥꓳ꓿ ꓢꓴ ꓬꓰ ꓔ ꓟ ꓠꓴ ꓔꓯ ꓟꓽ ꓟꓯꓻ ꓝꓲ ꓕꓱ ꓡꓱ ꓐꓯ ꓫꓵꓽ ꓥ ꓥ꓿ ꓖꓳ ꓡꓱ ꓠꓬꓲ ꓝꓴꓲ ꓬꓰ ꓢꓴ ꓠꓬ ꓫꓵꓻ ꓠ ꓗꓹ꓾ ꓝꓴꓲ ꓟꓽ ꓬꓰ ꓢꓴ ꓠꓬ ꓢꓯꓸ ꓔꓬ ꓟꓶ ꓠ ꓗꓹ꓾ ꓚꓬꓴ ꓟꓶ ꓠ ꓗꓹ꓿ 18 ꓝꓲꓸ 19 ꓝꓲꓸ ꓗꓪ꓾ 19 ꓠꓬꓲꓽ ꓞꓲ ꓗꓪ ꓐꓯˍ ꓟ ꓠꓬ ꓮꓽ ꓟ ꓝꓴꓲ ꓮꓽ ꓟ ꓟꓯ ꓣꓳ꓿ ꓐꓹ ꓐ ꓝꓴꓲ ꓠꓬ ꓬꓲ ꓤ ꓔꓯ ꓟꓽ ꓟꓯ ꓝꓲ ꓕꓱ ꓡꓱ ꓐꓯ ꓫꓵꓽ꓿ ꓙꓲˍ ꓟ ꓬꓰˍ ꓠꓬ ꓡꓯꓼ ꓫꓴ ꓟꓶˍ ꓥꓳ꓾ ꓥꓶˍ ꓟ ꓬꓰˍ ꓠꓬ ꓛꓬꓻ ꓒꓵꓽ ꓟꓶˍ ꓥꓳ꓿ ꓕꓱ ꓡꓱ ꓐꓯ ꓔ꓿ ꓐꓹ ꓐ ꓥꓶˍ ꓟ ꓬꓰ ꓗꓷ ꓠꓬ ꓥꓶˍ ꓟ ꓟꓶˍ ꓥꓳ꓿ ꓬꓲ ꓤ ꓠꓬ ꓙꓲˍ ꓟ ꓬꓰ ꓗꓷ ꓠꓬ ꓙꓲˍ ꓟ ꓟꓶˍ ꓥꓳ꓿ ꓬꓲ ꓖꓳ ꓡꓱ ꓥꓪ ꓙꓰ ꓠ ꓗꓹ ꓡ ꓐꓯˍ ꓟ ꓟꓴꓽ ꓖꓪ ꓖꓪ ꓗꓴˍ ꓥ ꓣꓳ ꓙꓰ ꓢꓴ ꓓꓳꓹ ꓟꓴ ꓕꓳ ꓶ ꓗꓪ ꓙꓳˍ꓿ ꓟꓴꓽ ꓖꓪ ꓐꓳ ꓒ ꓕꓱ ꓕꓲ ꓣꓳ ꓠꓬ ꓞꓳ ꓟꓳꓽ ꓕꓲ ꓣꓳ ꓥ ꓥ꓿ ꓠꓯ ꓞꓲꓼ ꓦꓲ ꓗꓪ ꓠꓻ ꓔꓯ ꓬꓲ ꓕꓲ ꓜꓶꓻ ꓡꓱꓸꓼ ꓙꓲˍ ꓟ ꓟꓽ ꓬꓰ ꓗꓷ꓾ ꓕꓲ ꓜꓶꓻ ꓡꓱꓸꓼ ꓪꓴ-ꓢ ꓔꓯ ꓬꓲ ꓟꓽ ꓢꓷꓸ꓿ ꓟꓸ ꓟꓲ ꓟꓸ ꓖꓶ ꓢꓴˍ ꓟꓲ ꓟꓽ ꓙꓳ꓿ ꓪꓴ-ꓢ ꓠꓯꓸꓼ ꓗꓪ ꓙꓲˍ ꓟ ꓮꓸ ꓫꓵˍ ꓟꓲ ꓬꓲ ꓟꓽ ꓬꓰ ꓔ꓿ ꓖꓳ ꓡꓱˍ ꓟꓲ ꓠꓯ ꓞꓲꓼ ꓦꓲ ꓗꓪ ꓔꓬ ꓢꓲ ꓠꓬꓲ ꓟꓳꓽ ꓡ ꓢꓲ ꓠꓯ ꓞꓲꓼ ꓦꓲ ꓗꓪ ꓔꓬ ꓕꓯ ꓟꓸ ꓒ ꓕꓲ ꓣꓳ ꓡ ꓢꓲ ꓠꓬꓲ ꓶꓼ ꓓꓳ ꓚ ꓖꓶ ꓡꓳ꓿ ꓶꓼ ꓓꓳ ꓚ ꓖꓶ ꓡ ꓕꓯ ꓬꓲ ꓠꓬ ꓶꓼ ꓓꓳ ꓕꓱ ꓟ ꓔꓯ ꓙꓰ ꓢꓲ ꓘꓴꓻ ꓣꓴ ꓗꓷꓳ꓿ ꓘꓴꓻ ꓣꓴ ꓗꓷ ꓗꓸ ꓠꓬ ꓠꓻ ꓓꓴˍ ꓟꓲ ꓓꓻ ꓡꓰꓳ꓿ ꓠꓻ ꓓꓴ ꓓꓻ ꓡꓰ ꓗꓸ ꓠꓯꓸ ꓦ ꓡꓱ ꓢꓴ ꓒꓬꓱꓼ ꓡ꓾ ꓪꓴ-ꓢ ꓤ ꓠꓱ ꓒꓬꓱꓼ ꓡ ꓕꓯ ꓬꓲ ꓕꓲ ꓜꓶꓻ ꓟ ꓔꓯ ꓕꓱ ꓡꓱ ꓡꓳꓸ ꓠꓬꓲ ꓗꓷ ꓕꓯ ꓙꓲˍ ꓟ ꓮꓸ ꓫꓵ ꓟꓲ ꓟꓽ ꓬꓰ ꓗꓷ ꓡ꓿ ꓔꓴ ꓗꓪ ꓪꓴ-ꓢ ꓕꓳ ꓶ ꓗꓪ ꓐꓯˍ ꓟ ꓠꓬ ꓙꓲˍ ꓟ ꓬꓰ ꓠꓬ ꓡꓯꓼ ꓫꓴ ꓟꓶˍ ꓥꓳ꓿ ꓥꓶˍ ꓟ ꓬꓰ ꓔ ꓠꓬ ꓛꓬꓻ ꓒꓵꓽ ꓟꓶˍ ꓥꓳ ꓕꓱ ꓡꓱ ꓐꓯˍ ꓫꓵ꓿ ꓮ ꓕꓯ ꓞꓳ ꓟꓳꓽ ꓕꓱ ꓟ ꓠꓬ ꓕꓱ ꓡꓱ ꓓꓵꓽ ꓙˍ ꓫꓵ꓿ ꓥꓪ ꓕꓲ ꓜꓶꓻ ꓗꓪ ꓙꓵꓻ ꓫꓵꓽ ꓮꓸ ꓫꓵ ꓟꓲ ꓟꓽ ꓬꓰ ꓔ ꓟꓶ ꓥꓪ ꓠꓬ ꓟꓳꓽ ꓡꓳ꓿ ꓙꓲˍ ꓟ ꓬꓰ ꓠꓹ ꓟ ꓦꓬꓼ ꓠꓬꓲ ꓶꓻ ꓟꓬꓹ ꓟꓽ ꓙꓳ꓿ ꓥꓪ ꓠꓬ ꓬꓲ ꓖꓳꓽ ꓡꓰ ꓖꓰ ꓠ ꓗꓹ ꓡ꓿ ꓪꓴ-ꓢ ꓔꓯ ꓔꓯꓹ ꓖꓶ ꓓꓴ ꓡꓯꓼ ꓫꓴ ꓟꓽ ꓙꓳ ꓕꓱ ꓡꓱ ꓐꓯˍ ꓫꓵ꓿ ꓮ ꓝꓮꓲ ꓕꓲ ꓝꓲꓸ ꓗꓪ ꓐꓯˍ ꓟ ꓠꓬ ꓚꓱꓹ ꓬꓲꓼ ꓡ ꓚꓱꓹ ꓬꓲꓼ ꓡ ꓠꓸ ꓚꓰꓼ ꓠꓬ ꓐꓯˍ ꓫꓵ ꓥ꓿ ꓦꓬꓼ ꓠꓬꓲ ꓕꓱ ꓟ ꓕꓱ ꓡꓱ ꓚꓱꓹ ꓬꓲꓼ ꓙꓰ ꓠꓸ ꓚꓰꓼ ꓠꓬ ꓕꓲ ꓜꓶꓻ ꓡꓱꓸꓼ ꓟ ꓠꓬ ꓪꓴ-ꓢ ꓡꓯꓸ ꓔꓲ ꓖꓶ ꓢꓲ ꓙꓲˍ ꓟ ꓡꓰ ꓬꓰ ꓓꓴ ꓥꓳ ꓕꓱ ꓡꓱ ꓐꓯˍ ꓫꓵ꓿ ꓖꓳ ꓡꓱ ꓗꓷ ꓖꓼ ꓟꓽ ꓟꓶꓳ꓿ ꓗꓳꓸ ꓙꓰ ꓟ ꓦꓬꓼ ꓠꓬꓲ ꓔꓯ ꓠꓬ ꓣꓴ ꓡꓲꓸ ꓡ ꓟꓽ ꓠ꓿ ꓖꓳ ꓡꓱ ꓠꓬꓲ ꓠꓬꓲꓸ ꓠꓬꓲ ꓣꓳ ꓔꓴ ꓗꓪ ꓔꓬ ꓢꓴ ꓐꓴˍ ꓟꓲ ꓓꓵꓽ ꓙꓽ ꓠꓬꓲ ꓣꓳ ꓗꓳꓸ ꓡ ꓟ ꓦꓬꓼ ꓠꓬꓲ ꓗꓪ ꓡꓰ ꓫꓵꓽ ꓬꓰ ꓗꓷ ꓡ꓿ ꓖꓳ ꓟ ꓔꓯ ꓠꓬ ꓠꓴ ꓙꓽ ꓖꓪˍ ꓟꓲ ꓡꓲꓸ ꓔꓯꓹ ꓡ ꓟꓽ ꓠꓳ꓿ ꓟꓲꓽ ꓕꓯꓽ ꓢꓲ ꓗꓪ ꓙꓲˍ ꓟ ꓬꓰ ꓠꓹ ꓟ ꓢꓷꓸ ꓡꓰ ꓐꓷˍ ꓠꓬ ꓪꓴ-ꓢ ꓡꓰ ꓙꓲˍ ꓟ ꓡꓯꓼ ꓫꓴ ꓖꓶ ꓡ ꓠꓹ ꓟ ꓡꓯꓼ ꓫꓴ ꓟꓶ ꓠꓹ ꓟ ꓠꓬꓲꓸ ꓠꓬꓲ ꓣꓳ ꓢꓯꓼ ꓕꓵꓼ ꓙꓰ ꓙꓳˍ ꓥ꓿ ꓮ ꓒ ꓔꓲ ꓩꓴ-ꓢ ꓔꓯ ꓡꓰ ꓐꓰ ꓣꓴ ꓔꓯꓹ ꓙꓰ ꓐꓷˍ ꓠꓬ ꓮ ꓟꓬ ꓛꓲ ꓓꓵꓽ ꓙꓽ ꓟꓬꓹ ꓫꓵꓽ ꓬꓰ ꓟꓽ ꓠꓳ꓿ ꓫꓵꓻ ꓗꓷ ꓗꓸ ꓠꓯꓸ ꓠꓬ ꓡ ꓞꓳ ꓠꓬ ꓙꓲˍ ꓟ ꓬꓰ ꓟꓽ ꓠ꓿ ꓠꓲꓹ ꓟˍ ꓟꓲ ꓡꓶꓸ ꓟꓽ ꓠ꓿ ꓫꓬꓹ ꓕꓲ ꓠꓬꓲ ꓗꓪ ꓛꓲ ꓠꓴˍ ꓡꓰ ꓫꓵꓽ ꓬꓰ ꓔ ꓠꓬ ꓖꓳ ꓕꓲ ꓫꓵꓽ ꓟ ꓟꓶˍ ꓟ ꓡꓰ ꓥꓳ꓿ ꓙꓲˍ ꓟ ꓬꓰ ꓔ ꓠꓬ ꓢꓯꓼ ꓟꓬ ꓟꓶ꓿ ꓝꓴꓲ ꓬꓰ ꓔ ꓐꓷˍ ꓠꓬ ꓛꓬꓻ ꓒꓵꓽ ꓟꓶ꓿ ꓖꓳ ꓡꓱ ꓠꓬꓲ ꓠꓬꓲꓸ ꓠꓬꓲ ꓣꓳ ꓢꓯꓸ ꓔꓬ ꓕꓯ ꓧꓪꓸ ꓛꓲ ꓠ ꓗꓹ ꓥ꓿ 21 ꓝꓲꓸ ꓗꓪ ꓐꓰ 32 ꓝꓲꓸ ꓗꓪ ꓛꓲ ꓐꓯˍ ꓟ ꓠꓬ ꓓꓵꓽ ꓙ ꓒꓳꓹ ꓬꓲꓼ ꓡ ꓢꓲ ꓢꓯꓸ ꓔꓬ ꓕꓱ ꓡꓱ ꓐꓯˍ ꓥ ꓥ꓿ ꓠꓴ ꓡꓰ ꓫꓵꓽ ꓙꓲˍ ꓟ ꓟꓽ ꓬꓰ ꓔ ꓥ ꓟꓲ ꓥꓶˍ ꓟ ꓠꓴ ꓡꓰ ꓫꓵꓽ ꓬꓰ ꓔ ꓟꓲ ꓝꓴꓲ ꓠꓯꓸꓼ ꓗꓪ ꓠꓴ ꓡꓰ ꓦꓬꓼ ꓠꓬꓲ ꓗꓳꓸ ꓗꓷˍ ꓟꓲ ꓠꓬꓲꓸ ꓠꓬꓲ ꓢꓷꓸ ꓡꓰ ꓕꓯ ꓓꓵꓽ ꓙ ꓒꓳꓹ ꓡꓰ ꓡꓯ꓿ ꓙꓲˍ ꓟ ꓬꓰ ꓡꓯ ꓕꓱ ꓡꓱ ꓐꓯˍ ꓫꓵꓽ꓿ ꓮ ꓡꓲ ꓐꓯ ꓠꓬ ꓡ ꓞꓳ ꓮ ꓡꓲ ꓕꓲ ꓣꓳ ꓔꓯ ꓥ ꓟꓲ ꓝꓴꓲ ꓠꓯꓸꓼ ꓗꓪ ꓔꓬ ꓠꓹ ꓟ ꓟꓽ ꓙꓲˍ ꓟ ꓡꓰ ꓬꓰ ꓠꓹ ꓟ ꓐꓱ ꓓꓴꓽ ꓗꓪ ꓐꓱ ꓔ ꓪ ꓡꓰ ꓐꓱ ꓔ ꓫꓵꓽ ꓟꓽ ꓥ꓿ ꓮ ꓡꓲ ꓕꓲ ꓣꓳ ꓥ ꓟꓲ ꓠꓲꓹ ꓟ ꓡꓶꓸ ꓠꓸ꓾ ꓮ ꓡꓲ ꓕꓲ ꓣꓳ ꓥ ꓟꓲ ꓓꓵꓽ ꓙ ꓒꓳꓹ ꓬꓲꓼ ꓡ ꓠꓸ꓾ ꓮ ꓡꓲ ꓕꓲ ꓣꓳˍ ꓟꓲ ꓟꓽ ꓙꓲˍ ꓟ ꓔꓯ ꓡꓳ ꓗꓷ ꓢꓲ ꓙꓲˍ ꓟ ꓬꓰ ꓐ ꓡ꓿ ꓦꓬꓼ ꓠꓬꓲ ꓕꓱ ꓟ ꓪꓴ-ꓢ ꓡꓰ ꓣꓳ ꓔꓯ ꓖꓶ ꓔ꓿ ꓪꓴ-ꓢ ꓠꓲꓹ ꓡꓶꓽ ꓛꓳ ꓗꓴꓸ ꓠꓹ ꓟ ꓣꓳ ꓔꓯ ꓖꓶ ꓔ꓿ 21 ꓝꓲꓸ ꓗꓪ ꓐꓰ 23 ꓝꓲꓸ ꓗꓪ ꓐꓯˍ ꓕꓯ ꓪꓴ-ꓢ ꓠꓬ ꓡ ꓞꓳ ꓫꓵꓻˍ ꓟ ꓔꓯ ꓟꓽ ꓠꓲꓹ ꓒꓴ ꓙꓳ꓿ ꓮꓽ ꓟ ꓔꓯˍ ꓟꓲ ꓫꓵꓻ ꓝꓲ ꓠꓲꓹ ꓟꓽ ꓫꓵ꓾ ꓮꓽ ꓟ ꓔꓯˍ ꓟꓲ ꓝꓴꓲ ꓠꓯꓸꓼ ꓗꓪ ꓫꓵꓻ ꓝꓲ ꓠꓲꓹ ꓟꓽ ꓫꓵ꓿ ꓪꓴ-ꓢ ꓠꓲꓹ ꓒꓴˍ ꓟ ꓠꓬ ꓓꓵꓽ ꓙ ꓒꓳꓹ ꓬꓲꓼ ꓡ ꓟ ꓔꓯ ꓠꓲꓹ ꓒꓴˍ ꓥ ꓙꓳ꓿ ꓟꓽ ꓦ ꓡꓱ ꓢꓴ ꓔꓯˍ ꓡꓰ ꓐꓯˍ ꓟ ꓟꓽ ꓥ꓿ ꓦ ꓡꓱ ꓢꓴ ꓔꓯˍ ꓟꓲ ꓛꓬꓻ ꓗꓷ ꓥꓳꓽ ꓗꓷ ꓟ ꓝꓴꓲ ꓠꓯꓸꓼ ꓗꓪ ꓕꓽ ꓔꓬ꓿ ꓛꓬꓻ ꓗꓷ ꓟ ꓙꓳˍ ꓐꓳ ꓠꓬ ꓓꓵꓽ ꓙ ꓒꓳꓹ ꓡꓰ ꓡꓯ꓾ ꓓꓵꓽ ꓙ ꓒꓳꓹ ꓡꓰ ꓡ ꓢꓲ ꓢꓯꓸ ꓔꓬ ꓕꓱ ꓡꓱ ꓐꓯ ꓫꓵꓽ ꓥ ꓥ꓿ ꓗꓷ ꓬꓲꓼ ꓐꓯˍ ꓟ ꓠꓴ ꓪꓽ ꓢꓷꓸˍ ꓟ ꓥ꓿ ꓬꓰ ꓗꓷ ꓡꓶ ꓥ꓿ ꓣꓳ ꓡꓰ ꓢꓴ ꓠꓬ ꓬꓰ ꓗꓷ ꓡꓶ꓾ ꓕꓯ ꓟꓵꓽ ꓢꓴ ꓠꓬ ꓕꓱ ꓡꓱ ꓐꓯ꓾ ꓡꓳꓽ ꓟꓲꓽ ꓟꓵ ꓢꓴ ꓠꓬ ꓗꓷ ꓬꓲꓼ ꓕꓱ ꓡꓱ ꓐꓯ ꓥ꓿ ꓗꓷ ꓬꓲꓼ ꓞꓳ ꓫꓵꓽ ꓔꓱꓹ ꓕꓲ ꓫꓵꓽ ꓗꓳ ꓡꓳ ꓗꓪ ꓬꓲ ꓪꓴꓸ ꓟꓸ ꓟꓲ ꓟꓸ ꓡ ꓕꓯ ꓬꓴ-ꓓ ꓓꓻ ꓐꓯˍ ꓟ ꓧꓪꓽ ꓒꓴ ꓒ ꓡꓳꓽ ꓟꓲꓽ ꓕꓳ ꓶ ꓫꓬꓹ ꓢꓴ꓾ ꓡꓳꓽ ꓟꓲꓽ ꓢꓲ ꓫꓬꓹ ꓕꓳ ꓶ ꓫꓬꓹ ꓢꓴ ꓕꓱ ꓕꓲ ꓣꓳ ꓡꓳꓽ ꓟꓲꓽ ꓟꓵꓽ ꓗꓪ ꓟꓸ ꓓꓵꓽ ꓡ ꓕꓯ ꓗꓷ ꓬꓲꓼ ꓒ ꓕꓲ ꓟ ꓙꓳˍ꓿ ꓗꓷ ꓬꓲꓼ ꓖꓳ ꓕꓯ ꓟꓽ ꓦ ꓡꓱ ꓢꓰꓽ꓿ ꓗꓷ ꓬꓲꓼ ꓦ ꓡꓱ ꓢꓴ ꓟꓽ ꓙꓳ꓿ ꓠꓲꓽ ꓔꓲ ꓢꓴ꓾ ꓠꓲꓽ ꓖꓴ ꓢꓴ ꓕꓱ ꓡꓱ ꓫꓬꓼ ꓡꓰ ꓥ꓿ ꓘꓴꓽ ꓤ ꓢꓴ꓾ ꓛꓬꓽ ꓤ ꓢꓴ꓾ ꓡꓽ ꓞꓳ ꓢꓰꓼ ꓢꓴ ꓗꓷ ꓬꓲꓼ ꓔꓬ ꓖꓴ ꓥ ꓕ ꓑꓳꓸ ꓬꓲ ꓖꓰ ꓛꓲ ꓬꓰ ꓫꓵꓽ꓾ ꓬꓲ ꓖꓰ ꓟꓽ ꓗꓴꓸ ꓫꓵꓽ ꓟꓽ ꓙꓳ꓿ ꓞꓳ ꓡꓽ ꓞꓳ ꓗ ꓡ ꓘꓴꓽ ꓤ ꓒ꓾ ꓒꓬꓹ ꓤ ꓒ ꓮ ꓡꓲ ꓗꓪ ꓡꓰ ꓖꓰ ꓗꓴꓸ ꓕꓱ ꓡꓱ ꓗꓹ ꓫꓵꓽ ꓕꓲ ꓣꓳ ꓠꓬ ꓬꓴ-ꓓ ꓓꓻ ꓔꓯ ꓗꓪ ꓛꓲ ꓡꓳ ꓠꓴ꓿ ꓞꓳ ꓡꓽ ꓞꓳ ꓗ ꓡ ꓒ꓾ ꓡꓽ ꓞꓳ ꓢꓰꓼ ꓒ꓾ ꓛꓬꓽ ꓤ ꓒ ꓕꓱ ꓟ ꓡꓯꓸ ꓟꓲ ꓶꓼ ꓓꓳ ꓫꓱꓹ ꓓꓳ ꓬꓴ-ꓓ ꓓꓻ ꓐꓰ ꓔ ꓔꓬ ꓢꓴ ꓠꓬꓲ ꓶꓼ ꓓꓳ ꓫꓱꓹ ꓓꓳ ꓕꓱ ꓟ ꓑ ꓙꓽ ꓡꓰ ꓕꓯ ꓦ ꓡꓱ ꓡꓳ ꓣꓳ ꓔꓯ ꓔꓲ ꓣꓳ꓿ ꓧꓶꓸ ꓕꓯ ꓬꓲ ꓟꓽ ꓙꓲˍ ꓟ ꓟꓬ ꓬꓰ ꓗꓷ ꓟ ꓮꓽ ꓙꓵ ꓠꓬ ꓬꓲ ꓠꓽ ꓗꓷꓳ꓿ ꓬꓲ ꓫꓱꓹ ꓕꓱ ꓟ ꓡꓳ ꓩꓴ ꓗꓷꓳ꓿ ꓮ ꓟꓶ ꓠꓬ ꓡꓽ ꓞꓳ ꓬꓲ ꓫꓵꓼ ꓔꓲ ꓣꓳ ꓒꓬꓱꓼ ꓡꓳ꓿ ꓖꓳ ꓡꓱ ꓕꓯ ꓕꓲ ꓕꓲ ꓣꓳ ꓠꓬ ꓕꓲ ꓟꓵꓽ ꓕꓲ ꓟꓵꓽ ꓗꓷ ꓬꓰ ꓟꓵꓽ ꓥ ꓔ ꓑꓳꓸ ꓙꓰ ꓗꓴꓸ ꓟ ꓑꓶꓸ ꓓꓴ ꓦ ꓡꓱ ꓡ ꓕꓯ ꓕꓲ ꓕꓲ ꓣꓳ ꓟ ꓶꓼ ꓓꓳ ꓚ ꓢꓴ ꓕꓲ ꓧꓪꓹ ꓬꓰ ꓙꓳ꓿ ꓮ ꓡꓲ ꓗꓪ ꓡꓰ ꓬꓲ ꓙꓰ ꓗꓴꓸ꓾ ꓮ ꓡꓲ ꓕꓲ ꓗꓪ ꓡꓰ ꓬꓲ ꓢꓷꓸ꓿ ꓮ ꓕꓯ ꓕꓲ ꓕꓲ ꓣꓳ ꓟ ꓠꓬ ꓕꓲ ꓟꓵꓽ ꓕꓲ ꓟꓵꓽ ꓗꓷ ꓬꓰ ꓟꓵꓽ ꓗꓪ ꓕꓱ ꓡꓱ ꓚꓳ ꓙꓰ ꓢꓲ ꓠꓬꓲ ꓗꓷ ꓬꓲꓼ ꓗꓳ ꓡꓳ ꓗꓪ ꓦ ꓡꓱ ꓢꓴ ꓮꓽ ꓟꓬꓹ ꓓꓳ ꓡ ꓟ ꓕꓲ ꓟ ꓑꓶꓸ ꓓꓴ ꓥ꓿ ꓖꓳ ꓡꓱ ꓠꓬꓲ ꓮꓽ ꓟ ꓥ ꓟꓲ ꓕꓱ ꓡꓱ ꓥꓳ꓿ ꓟꓽ ꓙꓲˍ ꓟ ꓦꓬꓼ ꓠꓬꓲ ꓠꓬ ꓙꓳ ꓗꓴˍ꓾ ꓝꓴꓲ ꓬꓰˍ ꓟ ꓟꓲ ꓙꓳ ꓗꓴˍ꓿ ꓖꓳ ꓡꓱ ꓟꓲ ꓒꓳꓹ ꓡꓰ ꓡ ꓗꓴ ꓠ ꓗꓹ꓿ ꓝꓴꓲ ꓬꓰˍ ꓟ ꓔꓯ ꓪꓴ-ꓢ ꓟꓽ ꓠꓲꓹ ꓒꓴ꓾ ꓓꓵꓽ ꓙ ꓒꓳꓹ ꓡꓰ ꓡ ꓟ ꓔꓯ ꓪꓴ-ꓢ ꓮꓽ ꓘꓶꓸ ꓠꓲꓹ ꓒꓴˍ ꓡꓳ꓿ ꓝꓲ ꓓꓴ ꓒꓳ-ꓡꓳ ꓔꓯˍ ꓟꓲ ꓔꓯ ꓠꓬꓲ꓾ ꓝꓲ ꓓꓴ ꓒꓳ-ꓡꓳ ꓕꓱ ꓕꓲ ꓟ ꓝꓲ ꓓꓴ ꓟꓽ ꓒꓬꓱꓼ ꓡ ꓧꓶꓸ ꓕꓯ ꓦ ꓡꓱ ꓢꓴ ꓔꓯ ꓢꓰꓼ ꓢꓴ ꓥ꓾ ꓦ ꓡꓱ ꓢꓴ ꓔꓯ ꓞꓳꓹ ꓢꓴ꓾ ꓦ ꓡꓱ ꓢꓴ ꓔꓯ ꓓꓶꓽ ꓢꓴ꓾ ꓗꓸ ꓧꓪ ꓢꓴ ꓕꓱ ꓡꓱ ꓫꓵꓽ ꓕꓲ ꓣꓳ꓿ ꓖꓳ ꓡꓱ ꓟꓲ ꓢꓲ ꓒꓽ ꓬꓰ-ꓢꓴ ꓔꓯ ꓬꓲ ꓔꓳꓹ ꓜꓳꓽ ꓡꓰ ꓕꓯ ꓢꓲ ꓒꓽ ꓬꓰ-ꓢꓴ ꓠꓬ ꓪꓴ-ꓢ ꓥꓳ ꓐꓯˍ ꓟ ꓔꓯ ꓢꓷꓸ ꓡꓰ ꓕꓯ ꓬꓲ ꓠꓲꓹ ꓟ ꓬꓲ ꓫꓵꓼ ꓑꓶꓸ ꓡꓰꓳ꓿ ꓧꓶꓸ ꓕꓯ ꓬꓲ ꓗꓸ ꓧꓪ ꓟ ꓟꓬꓱꓽ ꓬꓰˍ ꓟ ꓮꓽ ꓙꓵ ꓡꓱꓸꓼ ꓠꓽ ꓩꓴ ꓗꓷꓳ꓿ ꓮ ꓟꓶ ꓖꓳ ꓑꓳꓸ ꓠꓬ ꓢꓲ ꓒꓽ ꓔꓯ ꓣꓱꓽ ꓙ ꓢꓴ꓿ ꓬꓲ ꓕꓱ ꓡꓱ ꓑꓶꓸ ꓡ ꓟ ꓗꓪ ꓐꓰ ꓐꓶꓽ ꓞꓳ ꓔꓯ ꓟꓸ ꓟꓲ ꓟꓸ ꓢꓴ꓾ ꓕꓲ ꓟꓵꓽ ꓕꓲ ꓟꓵꓽ ꓗꓪ ꓶꓼ ꓓꓳ ꓚ ꓢꓴ ꓒꓬꓱꓼ ꓡ ꓢꓲ ꓠꓬꓲ ꓘꓴ ꓜꓲ ꓞꓳ ꓮꓽ ꓟꓬꓹ ꓔꓶ ꓟꓶ ꓡꓳ꓿ ꓝꓲ ꓓꓴ ꓐꓴ ꓮꓽ ꓟꓬꓹ ꓙꓳ ꓙꓳˍ ꓥ ꓟꓲ ꓒꓳ-ꓡꓳ ꓡꓰ ꓐꓰ ꓘꓴ ꓜꓲ ꓞꓳ ꓔꓶ ꓟꓶ ꓢꓴ ꓟꓽ ꓙꓳ꓿ ꓢꓲꓽ ꓫꓬ ꓕꓳ ꓶ ꓗꓪˍ ꓟꓲ ꓡꓳꓸ ꓠꓬꓲ ꓝꓲ ꓓꓴ ꓐꓴ ꓮ ꓡꓲ ꓕꓱ ꓥ ꓟꓲ ꓕꓳ ꓶ ꓐꓳ ꓠꓬ ꓐꓳ ꓔ꓿ ꓖꓳ ꓡꓱ ꓟꓲ ꓝꓲ ꓓꓴ ꓒꓳ-ꓡꓳ ꓟꓬ ꓛꓲ ꓐꓳ ꓢꓴ ꓟꓽ ꓙꓳ꓿ ꓕꓱ ꓕꓲ ꓣꓳ ꓧꓶꓸ ꓕꓯ ꓠꓬ ꓙꓲˍ ꓟ ꓡ ꓞꓳ ꓟꓽ ꓥ꓿ ꓖꓳ ꓡꓱˍ ꓟꓲ ꓙꓲˍ ꓟ ꓬꓲ ꓫꓱꓹ ꓢꓲ ꓒꓽ ꓬꓰ-ꓢꓴ ꓔꓯ ꓢꓷꓸ ꓡꓰ ꓕꓯ ꓙꓲˍ ꓟ ꓬꓲ ꓫꓱꓹ ꓑꓶꓸ ꓡꓰ ꓢꓲ ꓠꓬꓲ ꓙꓲˍ ꓟ ꓟꓬꓱꓽ ꓬꓰ ꓢꓲ ꓠꓬꓲ ꓪꓴ-ꓢ ꓟꓬꓱꓽ ꓗꓪ ꓢꓯꓼ ꓟꓬ ꓔꓲ ꓖꓶ ꓗꓷ ꓫꓵꓽ ꓥ꓿ ꓠꓬꓲꓸ ꓠꓬꓲ ꓣꓳ ꓐꓴ ꓡꓰ ꓮ ꓡꓲ ꓥ ꓡ꓿ ꓗꓳꓸ ꓗꓷ ꓕꓯ ꓣꓳ ꓮ ꓡꓲ ꓞꓳ ꓙꓳ ꓗꓷ ꓡ꓿ ꓮ ꓟꓶ ꓖꓳ ꓑꓳꓸ ꓣꓳ ꓮ ꓡꓲ ꓞꓳ ꓙꓳ ꓠ ꓗꓹ ꓡ꓿ ꓣꓳ ꓝꓴꓲ ꓬꓰ ꓠꓬ ꓪꓴ-ꓢ ꓟꓽ ꓠꓲꓹ ꓒꓴ꓾ ꓠꓲꓹ ꓟ ꓡꓶꓸ ꓟ ꓔꓯ ꓪꓴ-ꓢ ꓠꓲꓹ ꓒꓴˍ ꓐꓯ ꓠꓬ ꓠꓬꓲꓸ ꓠꓬꓲ ꓣꓳˍ ꓟꓲ ꓠꓲꓹ ꓟ ꓡꓶꓸ ꓠ ꓗꓹ ꓥ꓿ ꓮ ꓡꓲ ꓟꓲ ꓬꓲ-ꓢꓷ-ꓡꓰ ꓐꓴ ꓐꓯˍ ꓟ ꓠꓬ ꓕꓱ ꓡꓱ ꓐꓯˍ꓿ ꓮ ꓟꓬ ꓙꓵꓻ ꓫꓵꓽ ꓡ ꓞꓳ ꓕꓲ ꓣꓳ ꓙꓵꓻ ꓫꓬꓹ ꓢꓴ ꓮ ꓡꓲ ꓫꓵꓽ ꓕꓲ ꓣꓳ ꓥ ꓟꓲ ꓙꓵꓻ ꓫꓬꓹ ꓟ ꓚꓱꓹ ꓗꓪ ꓚꓳ ꓧꓶꓸ ꓙꓰ ꓢꓲ ꓠꓬꓲ ꓟꓽ ꓙꓲˍ ꓟ ꓬꓰ ꓗꓴ꓿ ꓥ ꓠꓬ ꓟꓽ ꓙꓲˍ ꓟ ꓡ ꓞꓳ ꓮ ꓡꓲ ꓫꓵꓽ ꓕꓲ ꓣꓳ ꓥ ꓟꓲ ꓒꓳꓹ ꓙꓰ ꓢꓲ ꓠꓬꓲ ꓙꓲˍ ꓟ ꓬꓰ ꓗꓴ꓿ ꓞꓳ ꓤ ꓜꓶꓻ ꓠꓲꓹ ꓕꓱ ꓡꓱ ꓗꓹ꓿ ꓠꓬꓲꓸ ꓠꓬꓲ ꓣꓳ ꓙꓲˍ ꓟ ꓔꓯ ꓢꓷꓸ ꓡꓰ ꓕꓯ ꓢꓲ ꓒꓽ ꓬꓰ-ꓢꓴ ꓔꓯ ꓔꓯ ꓢꓳ ꓠ ꓗꓹ꓿ ꓙꓲˍ ꓟ ꓢꓷꓸ ꓡꓰ ꓢꓲ ꓠꓬꓲ ꓢꓲ ꓒꓽ ꓬꓰ-ꓢꓴ ꓔꓯ ꓢꓷꓸ ꓡꓰ ꓢꓲ ꓠꓬꓲ ꓟꓽ ꓙꓲˍ ꓟ ꓬꓰ ꓔꓬ ꓐꓷˍ ꓠꓬ ꓟꓽ ꓦ ꓡꓱ ꓢꓴ ꓬꓲ ꓕꓲ ꓡꓰˍ ꓥꓳ꓿ ꓢꓲꓽ ꓫꓬ ꓕꓳ ꓶ ꓗꓪ ꓢꓳ-ꓡꓳ-ꓪ-ꓔꓲ ꓐꓯˍ ꓟ ꓕꓲ ꓣꓳ ꓙꓳˍ ꓥ ꓥ꓿ ꓢꓳ-ꓡꓳ-ꓪ-ꓔꓲ ꓕꓲ ꓣꓳ ꓠꓬ ꓪꓴ-ꓢ ꓡꓰ ꓝꓲˍ ꓟ ꓬꓰˍ꓿ ꓪꓴ-ꓢ ꓡꓰ ꓐꓯ ꓠꓬ ꓟꓶ ꓡꓶ ꓘꓶꓻ ꓡ ꓞꓳ ꓔꓯ ꓙꓰ ꓢꓰꓼ ꓐꓯ ꓕꓯ ꓢꓰꓼ ꓬꓰˍ꓿ ꓪꓴ-ꓢ ꓡꓰ ꓐꓯˍ ꓟ ꓠꓬ ꓕꓲ ꓣꓳˍ ꓟꓲ ꓕꓽ ꓗꓷ ꓔ ꓕꓱ ꓡꓱ ꓐꓯ ꓫꓵꓽ ꓥ ꓥ꓿ ꓮꓽ ꓙꓵ ꓡꓱꓸꓼ ꓢꓰꓼ ꓩꓴ ꓗꓷ꓾ ꓙꓱꓽ ꓤ ꓟꓲ ꓢꓰꓼ ꓩꓴ ꓗꓷ ꓕꓱ ꓡꓱ ꓐꓯˍ ꓫꓵꓽ꓿ ꓙꓰ ꓐꓯˍ ꓟ ꓠꓬ ꓙꓰ ꓗꓷꓳ꓾ ꓢꓰꓼ ꓐꓯˍ ꓟ ꓠꓬ ꓢꓰꓼ ꓗꓷꓳ꓿ ꓖꓳ ꓡꓱ ꓟꓲ ꓪ ꓔꓲ ꓒ ꓔꓯ ꓬꓲ ꓟꓽ ꓢꓰꓼ꓿ ꓙꓱꓽ ꓤ ꓟꓲ ꓮꓽ ꓟꓬꓹ ꓕꓲ ꓐꓴ ꓔꓯ ꓬꓲ ꓟꓽ ꓢꓰꓼ꓿ ꓧꓳꓽ ꓔꓯꓹ ꓬꓲꓼ ꓡ ꓫꓵꓽ꓿ ꓪꓴ-ꓢ ꓠꓬ ꓡꓰ ꓢꓪꓸ ꓖꓶˍ ꓕꓱ ꓟ ꓔꓯ ꓐꓯˍ ꓟ ꓡꓰ ꓐꓰ ꓬꓰ ꓗꓷꓳ꓿ ꓖꓳ ꓡꓱ ꓟꓲ ꓬꓰ ꓟꓽ ꓐꓲ꓿ ꓚꓲ ꓛꓬ ꓠꓲꓹ ꓡꓶꓽ ꓟꓬ ꓔꓲ ꓛꓳ ꓗꓷ ꓔ꓿ ꓪꓴ-ꓢ ꓠꓲꓹ ꓡꓶꓽ ꓖꓶ ꓛꓳ꓾ ꓚꓲ ꓛꓬ ꓠꓲꓹ ꓡꓶꓽ ꓗꓷ ꓔꓯ ꓛꓳ ꓕꓱ ꓡꓱ ꓬꓰˍ ꓫꓵꓽ꓿ ꓖꓳ ꓡꓱ ꓠꓬ ꓪꓴ-ꓢ ꓡꓰ ꓢꓪꓸ ꓖꓶˍ ꓟꓽ ꓠ ꓡꓳꓸˍ ꓟ ꓢꓪꓸ ꓖꓶˍ ꓥ꓿ ꓪꓴ-ꓢ ꓠꓲꓹ ꓡꓶꓽ ꓔꓯ ꓡ ꓞꓳ ꓠꓲꓹ ꓡꓶꓽ ꓔ ꓗꓷ ꓐꓷˍ ꓠꓬ ꓪꓴ-ꓢ ꓡꓰ ꓪꓴ-ꓢ ꓠꓲꓹ ꓡꓶꓽ ꓛꓳˍ ꓟ ꓟꓽ ꓢꓪꓸ ꓖꓶ꓿ ꓠꓬꓲꓸ ꓠꓬꓲ ꓣꓳ ꓦ ꓡꓱ ꓢꓴ ꓐꓴ ꓪꓴ-ꓢ ꓠꓲꓹ ꓡꓶꓽ ꓛꓳˍ ꓟ ꓗꓪ ꓚꓲ ꓛꓬ ꓠꓲꓹ ꓡꓶꓽ ꓔ ꓗꓷ ꓔꓬ ꓡ꓿ ꓚꓲ ꓛꓬ ꓠꓲꓹ ꓡꓶꓽ ꓔ ꓗꓷ ꓔ ꓐꓷˍ ꓠꓬ ꓪꓴ-ꓢ ꓠꓬ ꓬꓲ ꓠꓲꓹ ꓡꓶꓽ ꓟꓽ ꓛꓳˍ ꓟ ꓢꓪꓸ ꓖꓶˍ ꓥ꓿ ꓔꓯ ꓥꓳꓽ ꓐꓯˍ ꓠꓬ ꓬꓴ-ꓓ ꓟꓸ ꓟꓲ ꓢꓷꓸˍ ꓥ꓿ ꓬꓴ-ꓓ ꓕꓱ ꓕꓲ ꓣꓳ ꓠꓬ ꓬꓰ-ꓢꓴ ꓐꓰ ꓕꓲ ꓪꓺꓼ ꓢ ꓘꓳꓼ ꓟꓽ ꓞꓲ ꓕꓱ ꓡꓱ ꓔꓬ ꓖꓶ ꓫꓵꓽ ꓥꓳ꓿ ꓙꓽ ꓖꓴ ꓕꓲ ꓪꓺꓼ ꓫꓱꓽ꓾ ꓕꓲ ꓪꓺꓼ ꓬꓲꓼ ꓔ꓾ ꓕꓲ ꓪꓺꓼ ꓜꓽ ꓟꓸ ꓟꓲ ꓢꓳ ꓕꓱ ꓡꓱ ꓢ ꓘꓳꓼ ꓢꓳ ꓗꓷ ꓫꓵꓽ ꓥꓳ꓿ ꓬꓰ-ꓢꓴ ꓔꓯ ꓢ ꓘꓳꓼ ꓢꓳˍ ꓟ ꓠꓬ ꓠꓬꓲꓸ ꓠꓬꓲ ꓣꓳ ꓕꓲ ꓜꓶꓻ ꓡꓰ ꓢꓳˍ ꓟ ꓟꓲ ꓖꓼ ꓟꓽ ꓟꓶ꓿ ꓢꓲ ꓒꓽ ꓪꓴ-ꓢ ꓡꓰ ꓟꓸ ꓖꓶˍ ꓟ ꓕꓱ ꓟ ꓔꓯ ꓢꓳ ꓔ ꓫꓵꓽ ꓡ ꓞꓳ ꓕꓲ ꓣꓳ ꓥ꓿ ꓖꓳ ꓡꓱ ꓟꓲ ꓬꓲ ꓟꓶꓽ ꓗꓪ ꓛꓲ ꓡ ꓕꓯ ꓬꓰ-ꓢꓴ ꓔꓯ ꓬꓲ ꓡꓰ ꓪꓴꓽ ꓤ ꓗꓷꓳ꓿ ꓪꓴꓽ ꓤ ꓗꓷ ꓗꓸ ꓠꓯꓸ ꓬꓲ ꓟꓽ ꓙꓲ ꓟꓽ ꓜꓳꓽ ꓟ ꓬꓰ ꓗꓷ ꓟ ꓔꓯ ꓬꓲ ꓢꓷꓸ ꓡꓰꓳ꓿ ꓢꓷꓸ ꓡꓰ ꓕꓯ ꓠꓲꓹ ꓟ ꓡꓶꓸ ꓟꓽ ꓗꓴꓸ꓾ ꓓꓵꓽ ꓙ ꓒꓳꓹ ꓬꓲꓼ ꓡ ꓟꓽ ꓗꓴꓸ꓾ ꓢꓲꓹ ꓜꓲ ꓓꓯ ꓢꓲ ꓠꓬꓲ ꓡꓯꓸ ꓐꓰ ꓠꓲꓸ ꓫꓵꓽꓳ꓿ ꓠꓬꓲꓸ ꓠꓬꓲ ꓬꓲ ꓫꓵꓻ ꓖꓴ ꓗꓪ ꓠꓬ ꓑꓲꓸ ꓛꓲꓽ ꓡꓳ ꓖꓴ ꓬꓰ ꓗꓷ ꓔ꓾ ꓠꓲꓸ ꓒꓳꓹ ꓟ ꓬꓲ ꓔꓶꓸ ꓬꓰ ꓗꓷ ꓔ꓿ ꓬꓰ-ꓢꓴ ꓡꓰ ꓐꓯˍ ꓟ ꓠꓬ ꓟꓶꓽ ꓬꓰˍ ꓟ ꓜꓽ ꓕꓱ ꓡꓱ ꓐꓯ ꓫꓵꓽ ꓥ꓿ ꓕꓱ ꓕꓲ ꓣꓳ ꓔꓯ ꓬꓳ-ꓦ ꓕꓳ ꓶ ꓗꓪ ꓕꓱ ꓡꓱ ꓐꓯ ꓔꓯ ꓬꓴ-ꓓ ꓠꓬ ꓟꓽ ꓚꓲꓸ ꓟꓶꓽꓳ꓿ ꓪ ꓟꓯ ꓠꓴ ꓪ ꓔ ꓚꓲꓸ ꓡꓯꓼ ꓗꓪ ꓠꓬ ꓬꓴ-ꓓ ꓚꓲꓸ ꓟꓶ ꓥ ꓟꓴꓽ ꓗꓪ ꓗꓪ ꓛꓲˍ ꓥ ꓕꓱ ꓡꓱ ꓟꓸ ꓔꓬ ꓣꓳ ꓥ꓿ ꓧꓶꓽ ꓟꓵꓽ ꓗꓪ ꓠꓬ ꓬꓴ-ꓓ ꓘꓴ ꓜꓲ ꓞꓳ ꓡꓰ ꓕꓲ ꓟ ꓙꓳˍ ꓣꓳ꓿ ꓮꓽ ꓘꓶꓸ ꓓ ꓢꓴ ꓪꓴ-ꓢ ꓔꓯ ꓡꓰ ꓪꓴꓽ ꓤ ꓗꓴꓸ ꓢꓴ ꓪꓴ-ꓢ ꓔꓯ ꓢꓯꓼ ꓟꓬ ꓣꓴ ꓐ ꓡ ꓢꓴ ꓕꓱ ꓡꓱ ꓐꓯˍ ꓠꓬ ꓬꓴ-ꓓ ꓘꓴ ꓜꓲ ꓞꓳ ꓕꓲ ꓟ ꓔꓶ ꓔ ꓠꓬ ꓡꓯꓼ ꓟꓲ ꓬꓰ-ꓢꓴ ꓡꓰ ꓐꓯˍ ꓟ ꓠꓬ ꓟꓶꓽ ꓬꓰ ꓟ ꓜꓽ ꓕꓱ ꓡꓱ ꓐꓯˍ ꓥ꓿ ꓠꓬꓲꓸ ꓠꓬꓲ ꓣꓳ ꓐꓴ ꓠꓬ ꓪꓴ-ꓢ ꓤ ꓠꓱ ꓣꓱꓽ ꓢꓲ ꓠꓬꓲ ꓟꓶꓽ ꓬꓰ ꓟ ꓜꓽ ꓟꓽ ꓒꓬꓱꓼ ꓡ ꓠꓹ ꓟ ꓧꓪꓸ ꓛꓲ ꓠ ꓗꓹ ꓥ꓿ ꓝꓮꓲ ꓕꓱ ꓡꓱ ꓐꓯˍ ꓥ꓿ 25 ꓝꓲꓸ ꓗꓪ꓾ 25 ꓝꓲꓸ ꓗꓪ ꓬꓲ-ꓢꓷ-ꓡꓰ ꓐꓴ ꓐꓯˍ ꓟ ꓠꓬ ꓪꓴ-ꓢ ꓠꓴ ꓬꓰˍ ꓟ ꓠꓬ ꓟꓽ ꓜꓳꓽ ꓕꓱ ꓡꓱ ꓐꓯ ꓫꓵꓽ ꓥ꓿ ꓚꓬꓴ ꓟꓶ ꓢꓴ ꓕꓲ ꓣꓳ ꓔꓯ ꓢꓯꓼ ꓟꓬ ꓒꓲꓼ ꓬꓰ ꓝꓲˍ ꓟ꓾ ꓚꓬꓴ ꓟꓶ ꓢꓴ ꓕꓲ ꓣꓳ ꓢꓯꓼ ꓟꓬ ꓒꓲꓼ ꓬꓰˍ ꓟ ꓕꓱ ꓟ ꓠꓬ ꓟꓽ ꓜꓳꓽ ꓕꓱ ꓡꓱ ꓐꓯ ꓫꓵꓽ꓿ ꓮ ꓡꓲ ꓐꓯ ꓠꓬ ꓬꓴ-ꓓ ꓫꓱꓸ ꓫꓱˍ ꓟ ꓠꓬ ꓚꓬꓴ ꓟꓶ ꓢꓴ ꓕꓲ ꓣꓳ ꓢꓪꓸ ꓓꓻ ꓫꓵꓽ꓿ ꓖꓳ ꓡꓱ ꓟꓲ ꓬꓰ-ꓢꓴ ꓡꓰ ꓐꓯ ꓠꓬ ꓟꓽ ꓦꓵꓻ ꓡ ꓠꓬ ꓙꓲꓳ ꓟꓶꓽ ꓬꓰ ꓟ ꓜꓽ ꓕꓱ ꓐꓯ ꓫꓵꓽ꓿ ꓬꓲ ꓟꓸ ꓟꓲ ꓠꓬ ꓟꓽ ꓚꓬꓴ ꓟꓶ ꓡꓰꓳ ꓐꓯ ꓫꓵꓽ꓿ ꓬꓲ ꓟꓶꓽ ꓗꓪ ꓛꓲ ꓚꓬꓴ ꓟꓶˍ ꓟ ꓚꓱꓹ ꓗꓪ ꓬꓲ ꓟꓽ ꓫꓱꓽ ꓗꓷ꓾ ꓪꓴ-ꓢ ꓠꓲꓹ ꓡꓶꓽ ꓟꓽ ꓬꓰ ꓗꓷ꓿ ꓖꓳ ꓡꓱ ꓠꓬꓲ ꓬꓲ ꓟꓶꓽ ꓗꓪ ꓛꓲˍ ꓕꓯ ꓬꓲ ꓠꓬ ꓟꓶꓽ ꓬꓰ ꓟ ꓜꓽ ꓒꓬꓱꓼ ꓡꓳ꓿ ꓔꓯ ꓥꓳꓽ ꓐꓯ ꓠꓬ ꓢ-ꓓꓯ ꓔꓯˍ ꓟꓲ ꓔꓱꓹ ꓠꓬꓲ꓾ ꓢ-ꓓꓯ ꓕꓱ ꓟ ꓠꓬ ꓪꓴ-ꓢ ꓜꓽ꓾ ꓪꓴ-ꓢ ꓐꓰ ꓕꓲ ꓪꓺꓼ ꓔꓬ ꓢꓴ꓾ ꓪꓴ-ꓢ ꓐꓬꓱꓼ ꓡꓰˍ ꓟ ꓙꓵꓽ ꓪ ꓑꓯꓹ ꓟꓶ ꓢꓴ ꓕꓱ ꓡꓱ ꓗꓹ ꓫꓵꓽ ꓕꓲ ꓪꓽ ꓥ꓿ ꓖꓳ ꓡꓱˍ ꓟꓲ ꓪꓴ-ꓢ ꓠꓲꓹ ꓡꓶꓽ ꓠꓯꓸꓼ ꓗꓪ ꓬꓲ ꓟꓽ ꓢꓯꓸ ꓔꓬ꓿ ꓬꓲ ꓚꓲ ꓛꓬ ꓔꓯ ꓪꓴ-ꓢ ꓔꓱꓹ ꓪꓴꓸ ꓒꓬꓱꓼ ꓠꓲꓹ ꓫꓵ꓾ ꓪꓴ-ꓢ ꓠꓬꓲꓸ ꓠꓸ ꓖꓴ ꓗꓪ ꓠꓬꓲꓸ ꓠꓸ ꓠꓲꓹ ꓫꓵ꓿ ꓖꓳ ꓡꓱ ꓗꓷ ꓕꓯ ꓪꓴ-ꓢ ꓡꓰ ꓬꓲ ꓔꓯ ꓖꓼ ꓩꓴ ꓗꓷꓳ꓿ ꓖꓼ ꓩꓴ ꓗꓷ ꓕꓯ ꓧꓶꓸ ꓕꓯ ꓠꓬ ꓪꓴ-ꓢ ꓤ ꓮ ꓟꓶ ꓠꓬ ꓠꓲꓽ ꓧꓪꓸ ꓒ꓿ ꓬꓲꓼ ꓙꓰ ꓢꓴ ꓕꓲ ꓧꓪꓸ ꓪꓴ-ꓢ ꓤ ꓣꓱꓽ ꓟꓽ ꓠꓺꓳ꓿ ꓬꓲ ꓪꓴ-ꓢ ꓤ ꓣꓱꓽ ꓗꓷ ꓟ ꓠꓬ ꓟꓬ ꓘꓳꓼ ꓥ ꓟꓽ ꓢꓷꓸ ꓥ꓿ ꓢ-ꓓꓯ ꓠꓬ ꓟꓬ ꓘꓳꓼ ꓔꓬ ꓗꓷ ꓢꓲ ꓠꓬꓲ ꓝꓴꓲ ꓠꓯꓸꓼ ꓗꓪ ꓓꓵꓽ ꓬꓰ ꓟ ꓕꓳ ꓶ ꓗꓪ ꓟꓽ ꓐꓯ ꓔ ꓠꓬꓲ ꓣꓳ ꓟꓽ ꓢꓷꓸ꓿ ꓖꓳ ꓡꓱ ꓟꓲ ꓪꓴ-ꓢ ꓤ ꓖꓳ ꓟꓬ ꓘꓳꓼ ꓣꓱꓽ ꓗꓷ ꓟ ꓠꓬ ꓟꓽ ꓑꓯꓹ ꓟꓶ ꓡꓰꓳ꓿ ꓮ ꓡꓲ ꓑꓳ ꓠꓬ ꓬꓲ ꓚꓲ ꓛꓲ ꓠꓬ ꓠꓲꓽ ꓒꓬꓱꓼ ꓙꓳ꓿ ꓡꓰ ꓬꓴ-ꓔ ꓡ ꓞꓳ ꓐꓴ ꓐꓯˍ ꓟ ꓠꓬ ꓙꓲ-ꓫꓬ-ꓟ-ꓕꓲ-ꓣꓳ ꓔꓯ ꓝꓴꓲ ꓗꓪ ꓫꓵꓻ ꓝꓲˍ ꓟ ꓥ ꓠꓬ ꓙꓲ-ꓫꓬ-ꓟ-ꓕꓲ-ꓣꓳ ꓒꓳꓹ ꓙꓰ ꓢꓲ ꓠꓬꓲ ꓝꓴꓲ ꓬꓰ ꓙꓰ ꓕꓯ ꓬꓲ ꓔꓯ ꓫꓵꓻ ꓝꓲˍ ꓟ ꓕꓱ ꓟ ꓠꓬ ꓟꓽ ꓜꓳꓽ꓿ ꓕꓱ ꓡꓱ ꓐꓯ ꓠꓲꓹ ꓫꓵ ꓫꓵꓽ ꓥ ꓥ꓿ ꓡꓯ ꓟꓲ ꓪꓴ-ꓢ ꓟꓸ ꓟꓲ ꓗꓪ ꓣꓳ ꓡꓳꓸ ꓠꓬꓲ ꓕꓯ ꓠꓬ ꓠꓴ ꓙꓲ-ꓫꓬ-ꓟ ꓬꓰ ꓔ ꓟꓲ ꓡꓳꓹ ꓬꓲ ꓗꓪ ꓛꓲ ꓠꓴ ꓖꓳ ꓕꓲ ꓚꓱꓹ ꓗꓪ ꓟꓽ ꓫꓱꓽ ꓐꓷˍ ꓠꓬ ꓧꓶꓸ ꓕꓯ ꓠꓴ ꓬꓰ ꓔ ꓟ ꓠꓬ ꓟꓽ ꓢꓪꓸ ꓖꓶꓽꓳ꓿ ꓠꓴ ꓮ ꓟꓶ ꓟꓽ ꓙꓲ ꓟ ꓬꓰ ꓖꓶ ꓠꓬ ꓟꓽ ꓙꓲ ꓟ ꓪꓽ ꓒꓵꓽ ꓖꓶˍ ꓥꓳ ꓕꓱ ꓡꓱ ꓐꓯˍ ꓟ ꓡꓰ ꓐꓰ ꓡꓳꓸ ꓟꓳˍ ꓥ꓿ ꓡꓱ 25 ꓝꓲꓸ ꓙꓳ ꓑꓳꓸ ꓗꓪ ꓥ꓾ 29 ꓝꓲꓸ 30 ꓝꓲꓸ ꓗꓪ ꓕꓱ ꓡꓱ ꓐꓯˍ ꓥ꓿ ꓙꓲ-ꓫꓬ-ꓢꓴ ꓕꓲ ꓣꓳ ꓒꓳꓹ ꓙꓰ ꓢꓲ ꓠꓬꓲ ꓥ ꓠꓬ ꓙꓲ-ꓫꓬ-ꓟ ꓚꓱꓹ ꓗꓪ ꓐꓰ ꓧꓹ ꓙꓰ ꓢꓲ ꓠꓬꓲ ꓟꓽ ꓙꓲ ꓟꓽ ꓜꓳꓽ ꓟ ꓬꓰ ꓐꓷˍ ꓠꓬ ꓫꓵꓻˍ ꓥꓳ ꓕꓱ ꓡꓱ ꓐꓯ ꓫꓵꓽ ꓥ ꓥ꓿ ꓦ ꓡꓱ ꓢꓴ ꓕꓲ ꓣꓳ ꓥ ꓢꓲ ꓠꓬꓲ ꓪꓴ-ꓢ ꓚꓱꓹ ꓗꓪ ꓟꓽ ꓚ꓾ ꓪꓴ-ꓢ ꓚꓱꓹ ꓔꓯ ꓡꓳ ꓔ ꓬꓰ ꓢꓲ ꓠꓬꓲ ꓠꓱꓸ ꓐꓯꓼ ꓕꓲ ꓚꓱꓹ ꓗꓪ ꓫꓱꓽ ꓙꓰ ꓐꓷˍ ꓠꓬ ꓫꓵꓻ ꓝꓲˍ ꓥꓳ ꓕꓱ ꓡꓱ ꓐꓯ ꓫꓵꓽ ꓥ ꓥ꓿ ꓖꓳ ꓡꓱˍ ꓟꓲ ꓞꓳ ꓥꓶ ꓕꓲ ꓣꓳ ꓟꓽ ꓙꓲ ꓟ ꓕꓲ ꓣꓳ ꓓꓵꓽ ꓙ ꓒꓳꓹ ꓡꓰ ꓡ ꓢꓲ ꓠꓬꓲ ꓙꓲ-ꓫꓬ-ꓟ ꓚꓱꓹ ꓗꓪ ꓫꓱꓽ꓾ ꓪꓴ-ꓢ ꓚꓱꓹ ꓗꓪ ꓫꓱꓽ ꓡ ꓐꓷˍ ꓠꓬ ꓬꓲ ꓔꓯ ꓢꓯꓸ ꓔꓬ ꓝꓲˍ ꓥꓳ꓿ ꓬꓲ ꓔꓯ ꓢꓯꓼ ꓟꓬ ꓖꓶˍ ꓥꓳ꓿ ꓪꓴ-ꓢ ꓠꓬ ꓕꓱ ꓡꓱ ꓐꓯˍ ꓥ ꓥ꓿ ꓖꓳ ꓡꓱ ꓠꓬꓲ ꓪꓴ-ꓢ ꓠꓬ ꓮꓽ ꓟ ꓮꓸ ꓫꓵ ꓬꓰ ꓗꓷ ꓠꓬ ꓖꓳ ꓟ ꓔꓯ ꓛꓳ ꓢꓲ ꓠꓬꓲ ꓐꓯ ꓟꓴ ꓘꓶꓽ ꓢꓴ ꓥ꓿ ꓠꓬꓲꓸ ꓠꓬꓲ ꓣꓳ ꓪꓴ-ꓢ ꓤ ꓠꓱ ꓥꓳ ꓐꓯ ꓠꓬ ꓡꓳꓹ ꓬꓰ ꓗꓪ ꓛꓲ ꓪꓴ-ꓢ ꓤ ꓠꓱ ꓣꓱꓽ ꓠ ꓗꓹ ꓫꓵꓽ ꓥ꓿ ꓕꓲ ꓕꓳ ꓣꓱꓽ ꓕꓲ ꓕꓳ ꓠꓬ ꓪꓴ-ꓢ ꓤ ꓠꓱ ꓟꓽ ꓣꓱꓽ꓿ ꓕꓱ ꓡꓱ ꓗꓷ ꓡꓰ ꓐꓷˍ ꓠꓬ ꓠꓴ ꓟꓽ ꓣꓱꓽ ꓔꓯ ꓕꓲ ꓕꓳ ꓗꓪ ꓠꓴ ꓢꓯꓼ ꓟꓬ ꓕꓱ ꓟ ꓖꓴ ꓡꓰ ꓐꓷˍ ꓠꓬ ꓪꓴ-ꓢ ꓤ ꓠꓱ ꓙꓰ ꓖꓴ ꓗꓪ ꓙꓰ ꓛꓲ ꓟꓽ ꓓꓳ꓿ ꓪꓴ-ꓢ ꓤ ꓠꓱ ꓐꓴ ꓟꓽ ꓙꓰˍ ꓟ ꓕꓲ ꓔꓶꓸ ꓗꓪ ꓙꓰ ꓠ ꓗꓷ ꓡꓰˍ ꓥꓳ꓿ ꓮ ꓡꓲ ꓐꓯ ꓠꓬ ꓠꓬꓲꓸ ꓠꓬꓲ ꓣꓳ ꓢꓯꓸ ꓔꓬ ꓟꓲ ꓫꓬꓹ ꓖꓶ ꓕꓲ ꓠꓬꓲ ꓡꓰ ꓗꓷ ꓡꓰˍ ꓟ ꓣꓳ ꓟꓽ ꓢꓷꓸ꓿ ꓖꓳ ꓡꓱ ꓠꓬꓲ ꓮ ꓡꓲ ꓕꓲ ꓠꓬꓲˍ ꓟꓲ ꓪꓴ-ꓢ ꓤ ꓠꓱ ꓣꓱꓽ ꓠ ꓗꓹ꓾ ꓮ ꓡꓲ ꓕꓲ ꓠꓬꓲ ꓗꓪˍ ꓟꓲ ꓪꓴ-ꓢ ꓚꓱꓹ ꓗꓪ ꓚ ꓠ ꓗꓹ꓾ ꓙꓲˍ ꓟ ꓠꓯꓸꓼ ꓗꓪ ꓢꓯꓸ ꓔꓬ ꓠ ꓗꓹ꓾ ꓪꓴ-ꓢ ꓟꓽ ꓠꓲꓹ ꓒꓴˍ ꓟ ꓔꓯ ꓣꓳ ꓡꓳꓼ ꓗꓷ ꓠ ꓗꓹ꓾ ꓪꓴ-ꓢ ꓟꓽ ꓠꓲꓹ ꓒꓴˍ ꓟ ꓬꓲ ꓫꓱ ꓔꓯ ꓣꓳ ꓣꓴ ꓔ ꓕꓲ ꓑꓹ ꓗꓪ ꓪꓴ-ꓢ ꓡꓰ ꓣꓳ ꓔꓯ ꓢꓯꓼ ꓟꓬ ꓣꓴ ꓔꓯꓹ ꓙꓰ ꓐꓷˍ ꓠꓬ ꓪꓴ-ꓢ ꓤ ꓠꓱ ꓐꓴ ꓔꓬ ꓖꓴ ꓗꓪ ꓟꓽ ꓛꓲ ꓣꓳ ꓐꓯˍ ꓟ ꓬꓲ ꓟꓸ ꓟꓲꓽ ꓣꓳ ꓔꓴ ꓗꓪ ꓡꓳꓸ ꓪ ꓓꓻˍ ꓥ꓿ ꓖꓳ ꓡꓱ ꓠꓬꓲ ꓥꓪ ꓠꓬ ꓚꓲꓸ ꓟꓶ ꓡꓰ ꓪꓸ ꓫꓵꓽ ꓬꓰˍ ꓟꓲ ꓓꓻˍ ꓥꓳ ꓐꓯˍ ꓟ ꓠꓬ ꓪꓴ-ꓢ ꓟꓸ ꓟꓲꓽ ꓟꓽ ꓥ꓿ ꓚꓬꓴ ꓟꓶ ꓡꓰ ꓗꓸ ꓠꓯꓸ ꓠꓬ ꓚꓬꓴ ꓟꓶˍ ꓟ ꓚꓱꓹ ꓗꓪ ꓫꓱꓽ ꓠ ꓗꓹ꓿ ꓮ ꓡꓲ ꓫꓱꓽ ꓠꓹ ꓟ ꓟꓲ ꓢꓲꓽ ꓫꓬ ꓕꓳ ꓗꓪ ꓣꓳ ꓔꓯ ꓟꓸ ꓖꓶ ꓠ ꓟꓸ ꓖꓶ ꓔ꓿ ꓖꓳ ꓕꓲ ꓚꓱꓹ ꓗꓪ ꓟꓽ ꓫꓱꓽ ꓢꓲ ꓠꓬꓲ ꓥꓪ ꓠꓬ ꓚꓬꓴ ꓟꓶ ꓡꓰꓳ ꓕꓱ ꓡꓱ ꓐꓯ ꓔꓬ ꓐꓷˍ ꓠꓬ ꓚꓬꓴ ꓟꓶ ꓢꓴ ꓛꓲ ꓟ ꓬꓲ ꓔꓶꓸ ꓗꓪ ꓟꓽ ꓛꓲ ꓗꓷ ꓡꓰˍ ꓥꓳ꓿ ꓖꓳ ꓡꓱ ꓠꓬꓲ 30 ꓝꓲꓸ ꓗꓪ ꓕꓱ ꓡꓱ ꓐꓯˍ ꓥ꓿ ꓠꓴ ꓪꓽ ꓬꓰ ꓗꓷ ꓟ ꓟꓽ ꓙꓲ ꓟꓽ ꓜꓳꓽ ꓟ ꓮꓽ ꓙꓵ ꓗꓪ ꓐꓰ ꓓꓵꓽ ꓙ ꓒꓳꓹ ꓬꓲꓼ ꓡꓯ ꓕꓱ ꓡꓱ ꓐꓯˍ ꓫꓵ꓿ ꓟꓽ ꓦ ꓡꓱ ꓢꓴ ꓔꓯ ꓐꓯ ꓔꓬ ꓫꓵ ꓟꓽ ꓥ꓿ ꓦ ꓡꓱ ꓢꓴ ꓥ ꓢꓲ ꓠꓬꓲ ꓟꓽ ꓙꓲ ꓟꓽ ꓜꓳꓽ ꓟ ꓬꓰ ꓗꓷ ꓐꓷˍ ꓠꓬ ꓟꓽ ꓙꓲ ꓟꓽ ꓜꓳꓽ ꓟ ꓕꓱ ꓟ ꓗꓪ ꓐꓰ ꓒꓳꓹ ꓬꓲꓼ ꓡꓯ꓿ ꓟꓽ ꓒꓳꓹ ꓬꓲꓼ ꓡ ꓐꓷˍ ꓠꓬ ꓟꓽ ꓙꓲ ꓟꓽ ꓜꓳꓽ ꓟ ꓛꓬ ꓒꓵꓽ ꓠꓴ ꓟꓯꓻ ꓠ ꓗꓹ ꓥ ꓕꓱ ꓡꓱ ꓐꓯˍ ꓟ ꓬꓲ ꓕꓲ ꓡꓲꓹˍ ꓥꓳ꓿ 31 ꓝꓲꓸ꓾ 18 ꓕꓱ 31 ꓝꓲꓸ꓾ 11 ꓕꓱ 19 ꓝꓲꓸ꓾ 36 ꓕꓱ 26 ꓝꓲꓸ꓾ ꓬꓲ-ꓫꓲ-ꓚꓰ ꓕꓳ ꓶ ꓗꓪ ꓢ ꓝꓲꓸ ꓕꓱ ꓡꓱ ꓙꓳˍ꓿ ꓠꓲꓹ ꓟ ꓫꓵꓼ ꓡ ꓞꓳ ꓫꓵꓼ ꓣꓱꓽ ꓕꓱ ꓡꓱ ꓐꓯˍ ꓫꓵ꓿ ꓡꓳ ꓓꓰˍ ꓡꓰ ꓐꓰ ꓩꓴˍ ꓟ ꓠꓲꓹ ꓟ ꓕꓱ ꓟ ꓡꓳ ꓩꓴ ꓗꓷ꓿ ꓧꓪꓽ ꓡꓰ ꓐꓰ ꓠꓴꓽˍ ꓟ ꓠꓲꓹ ꓟ ꓣꓱꓽ꓾ ꓡ ꓞꓳ ꓫꓵꓼ ꓣꓱꓽ꓾ ꓠꓲꓹ ꓟ ꓫꓵꓼ ꓣꓱꓽ ꓢꓲ ꓠꓬꓲ ꓢꓯꓸ ꓔꓬ ꓕꓱ ꓡꓱ ꓐꓯˍ ꓫꓵꓽ ꓥ ꓥ꓿ ꓪꓴ-ꓢ ꓡꓰ ꓐꓯˍ ꓟ ꓠꓬ ꓪꓴ-ꓢ ꓐꓯ ꓘꓶꓽ ꓢꓷꓸ ꓢꓲ ꓠꓬꓲ ꓟꓽ ꓛꓳ ꓔꓬ꓿ ꓖꓳ ꓡꓱ ꓠꓬ ꓩꓴˍ ꓟ ꓠꓲꓹ ꓟ ꓙꓳ ꓢꓴ ꓕꓱ ꓡꓱ ꓐꓯˍ ꓫꓵꓽ ꓥ ꓥ꓿ ꓪꓴ-ꓢ ꓐꓯ ꓘꓶꓽ ꓢꓷꓸ ꓢꓲ ꓠꓬꓲ ꓪꓴ-ꓢ ꓐꓯ ꓘꓶꓽ ꓠꓯꓸꓼ ꓗꓪ ꓢꓯꓸ ꓔꓬ ꓐꓷˍ ꓠꓬ ꓡ ꓞꓳ ꓫꓵꓼ ꓠꓲꓹ ꓟ ꓫꓵꓼ ꓣꓱꓽ ꓢꓴ꓾ ꓧꓪꓽ ꓡꓰ ꓐꓰ ꓠꓴꓽˍ ꓟ ꓠꓲꓹ ꓟ ꓙꓳ ꓢꓴ ꓕꓱ ꓡꓱ ꓐꓯˍ ꓥ ꓥ꓿ ꓬꓲ-ꓩꓴ-ꓢꓳ ꓕꓳ ꓶ ꓗꓪˍ ꓟꓲ ꓕꓱ ꓡꓱ ꓐꓯˍ ꓥ꓿ ꓬꓲ-ꓩꓴ-ꓢꓳ 4 ꓕꓱ 22 ꓐꓰ 24 ꓝꓲꓸ ꓗꓪ ꓛꓲ ꓐꓯˍ ꓟ ꓠꓬ ꓕꓱ ꓡꓱ ꓐꓯˍ ꓥ꓿ ꓖꓳ ꓡꓱ ꓠꓬꓲ ꓧꓶꓸ ꓕꓯ ꓠꓴ ꓪꓽ ꓔꓯ ꓐꓬ ꓡꓰ ꓝꓲˍ ꓟ ꓗꓶꓸˍ ꓟ ꓦꓯꓸ ꓠꓲꓹ ꓙꓵꓽˍ ꓟ ꓡ ꓞꓳ ꓡꓵ ꓔꓯ ꓡꓱꓸ ꓦ ꓗꓷ꓿ 23 ꓝꓲꓸ ꓗꓪ ꓠꓬ ꓢꓲꓽ ꓫꓬ ꓟ ꓦ ꓐꓰ ꓠꓴ ꓪꓽ ꓠꓲꓹ ꓟ ꓐꓰ ꓓꓵꓽ ꓙꓽˍ ꓟ ꓔꓯ ꓬꓲ ꓫꓵꓼ ꓑꓶꓸ ꓡꓰ ꓝꓲ꓿ 24 ꓝꓲꓸ ꓗꓪ ꓠꓬ ꓡ ꓞꓳ ꓫꓵꓼ ꓣꓱꓽ꓾ ꓡ ꓞꓳ ꓫꓵꓼ ꓕꓱ ꓟ ꓠꓬ ꓙꓲ ꓫꓬ ꓟ ꓐꓰ ꓢꓲꓽ ꓫꓬ ꓟ ꓠꓯꓸꓼ ꓗꓪ ꓪꓴ-ꓢ ꓒꓬꓱꓽ ꓶꓻ ꓡꓰ ꓠꓹ ꓟ ꓚꓰꓼ ꓔ ꓟ ꓥ ꓡꓳ꓿ ꓪꓴ-ꓢ ꓤ ꓠꓱ ꓐꓴ ꓔꓯ ꓠꓬ ꓗꓶꓸˍ ꓟ ꓠꓽ ꓩꓴ ꓗꓷ ꓙꓳ꓾ ꓠꓲꓸ ꓦꓯꓸˍ ꓟ ꓧꓶ ꓠꓽ ꓩꓴ ꓗꓷ꓿ ꓟꓽ ꓦ ꓡꓱꓸ ꓕꓯ ꓣꓱꓽˍ ꓟ ꓬꓲ ꓫꓱꓹ꓾ ꓡ ꓞꓳ ꓡꓵ ꓬꓲ ꓫꓱꓹ ꓕꓱ ꓟ ꓡꓵꓸ ꓩꓴ ꓗꓷ꓿ ꓬꓰ-ꓢꓴ ꓡꓰ ꓐꓯ ꓠꓬ ꓓꓶ ꓩꓴ ꓗꓷ ꓕꓱ ꓡꓱ ꓐꓯ ꓫꓵꓽ ꓥ ꓥ꓿ ꓠꓴ ꓡꓯꓼ ꓒꓯꓹ ꓡꓰ ꓠꓴ ꓔꓯ ꓝꓴꓲ ꓗꓪ ꓓꓵꓽ ꓡꓰ ꓝꓲˍ ꓐ ꓠꓬ ꓓꓶ ꓩꓴ ꓗꓷ꓿ ꓠꓴ ꓟꓬ ꓢꓶꓽ ꓡꓰ ꓠꓴ ꓔꓯ ꓝꓴꓲ ꓗꓪ ꓓꓵꓽ ꓡꓰ ꓝꓲˍ ꓐ ꓠꓬ ꓗꓳꓸ ꓩꓴ ꓗꓷ ꓕꓱ ꓡꓱ ꓐꓯ ꓫꓵꓽ ꓥ ꓥ꓿ ꓐꓯ ꓠꓲꓹ ꓫꓵˍ ꓟ ꓬꓲ ꓟꓸ ꓟꓲꓽ ꓥꓳ ꓐꓯ ꓠꓬ ꓠꓴ ꓔꓯ ꓟꓬ ꓢꓶꓽ ꓡꓳꓸ ꓟ ꓗꓪ ꓐꓰ ꓝꓴꓲ ꓗꓪ ꓓꓵꓽ ꓡꓰ ꓝꓲˍ ꓐ ꓠꓬ ꓬꓲ ꓫꓱꓹ ꓕꓱ ꓟ ꓓꓶ ꓩꓴ ꓗꓷ꓿ ꓟꓬ ꓢꓶꓽ ꓚꓽ ꓚꓽ ꓡꓳꓸ ꓵ ꓩꓴ ꓗꓷ ꓐꓯ ꓫꓵꓽ ꓟꓽ ꓥ ꓥ꓿ ꓟꓬ ꓢꓶꓽ ꓗꓪ ꓐꓰ ꓠꓴ ꓔꓯ ꓝꓴꓲ ꓗꓪ ꓓꓵꓽ ꓡꓰ ꓝꓲˍ ꓟ ꓕꓽ ꓙꓳ ꓝꓲ ꓬꓲ ꓫꓱꓹ ꓕꓱ ꓟ ꓠꓴ ꓓꓶ ꓩꓴ ꓗꓷ꓿ ꓡꓯꓼ ꓒꓯꓹ ꓡꓰ ꓠꓴ ꓔꓯ ꓝꓴꓲ ꓗꓪ ꓓꓵꓽ ꓡꓰ ꓝꓲˍ ꓐꓷˍ ꓠꓬ꓾ ꓢꓴ ꓔꓯ ꓓꓶꓽ ꓠꓬꓲ ꓔꓲꓸ ꓠꓬꓲ ꓬꓰˍ ꓐꓷˍ ꓠꓬ꓾ ꓢꓴ ꓶꓼ ꓘꓴꓽ ꓠꓬꓲ ꓬꓰˍ ꓐꓷˍ ꓠꓬ꓾ ꓬꓲ ꓫꓱꓹ ꓕꓱ ꓟ ꓓꓶ ꓩꓴ ꓗꓷ꓿ ꓕꓱ ꓟ ꓠꓬ ꓪꓴ-ꓢ ꓤ ꓠꓱ ꓐꓴ ꓫꓱꓹ ꓟꓽ ꓥ꓿ ꓪꓴ-ꓢ ꓗꓴꓷꓼ ꓗꓪ ꓕꓱ ꓡꓱ ꓫꓵꓽ ꓬꓲ ꓫꓱꓹ ꓣꓱꓽ ꓬꓯꓼ ꓖꓴ ꓟꓽ ꓙꓳ꓿ ꓕꓱ ꓡꓱ ꓫꓵꓽ ꓬꓲ ꓫꓱꓹ ꓔꓯ ꓡꓳ ꓩꓴ ꓗꓷ ꓢꓲ ꓠꓬꓲ ꓓꓵꓽ ꓙꓽ ꓡꓰ ꓡꓯ꓾ ꓠꓲꓹ ꓟ ꓫꓵꓼ ꓬꓰ ꓡꓯ꓾ ꓡꓽ ꓞꓳ ꓫꓵꓼ ꓬꓰ ꓡꓯ꓾ ꓪꓴ-ꓢ ꓬꓲ ꓒꓬꓱꓽ ꓔꓯ ꓫꓱꓸ ꓡꓰ ꓝꓲ ꓡꓯ ꓕꓱ ꓡꓰ ꓪꓴ-ꓢ ꓠꓬ ꓕꓱ ꓡꓱ ꓐꓯ ꓫꓵꓽ ꓥ꓿ ꓝꓮꓲ ꓗꓳ-ꓡꓳ-ꓫꓲ ꯊꓳ ꓶ 3 ꓕꓱ 9 ꓝꓲꓸ ꓐꓰ 10 ꓝꓲꓸ ꓗꓪˍ ꓟꓲ ꓕꓱ ꓡꓱ ꓐꓯˍ꓾ ꓠꓴ ꓪꓽ ꓠꓬ ꓡꓽ ꓞꓳ ꓡꓵˍ ꓐꓰ ꓬꓲ ꓬꓰˍ ꓟ ꓟꓬꓱꓽ ꓔꓯ ꓡꓵꓸ ꓩꓴ ꓗꓷ ꓢꓲ ꓠꓬꓲ ꓡꓽ ꓞꓳ ꓫꓵꓼ ꓖꓪꓽ ꓔ ꓕꓽ ꓗꓶꓸ ꓡꓯꓽ ꓘꓳ ꓕꓱ ꓡꓱ ꓐꓯˍ ꓥ꓿ 10 ꓝꓲꓸ ꓗꓪ ꓐꓯˍ ꓟ ꓠꓬ ꓡꓽ ꓞꓳ ꓫꓵꓼ ꓠꓬ ꓬꓲ ꓔꓯ ꓚꓰꓼ ꓢꓴ ꓒꓬꓱꓽ ꓶꓻ ꓡꓰˍ ꓡꓳ꓿ ꓬꓲ ꓔꓯ ꓢꓷꓸˍ ꓟ ꓗꓪ ꓬꓲ ꓫꓵꓼ ꓑꓶꓸ ꓡꓰˍ ꓡꓳ꓿ ꓕꓲ ꓠꓬꓲ ꓗꓸ ꓠꓯꓸ ꓕꓲ ꓠꓬꓲ ꓪꓴ-ꓢ ꓔꓯ ꓟꓬꓽ ꓠꓬꓲ ꓟꓬꓽ ꓠꓬꓲ ꓢꓷꓸ ꓡꓰ꓾ ꓕꓲ ꓠꓬꓲ ꓗꓸ ꓠꓯꓸ ꓕꓲ ꓠꓬꓲ ꓬꓰ-ꓢꓴ ꓔꓯ ꓟꓬꓽ ꓠꓬꓲ ꓟꓬꓽ ꓠꓬꓲ ꓢꓷꓸ ꓡꓰ꓾ ꓬꓲ ꓚꓱꓹ ꓗꓪ ꓫꓱꓼ ꓬꓲ ꓠꓲꓹ ꓡꓶꓽ ꓛꓳ ꓕꓱ ꓡꓱ ꓬꓰˍ ꓟ ꓠꓬ ꓪꓴ-ꓢ ꓠꓲꓹ ꓡꓶꓽ ꓥ꓿ ꓖꓳ ꓡꓱ ꓠꓬꓲ ꓐꓯ ꓟꓴ ꓘꓶꓽˍ ꓟ ꓠꓯꓸꓼ ꓗꓪ ꓟꓽ ꓓꓵꓽ ꓡꓰ ꓠꓹ ꓟ ꓠꓬ ꓠꓲꓹ ꓟ ꓡꓶꓸ ꓡꓽ ꓞꓳ ꓫꓵꓼ ꓬꓰ ꓪꓴ-ꓢ ꓒꓬꓱꓽ ꓑꓶꓸ ꓡꓰ ꓝꓲ ꓣꓳ ꓔꓯ ꓕꓱ ꓡꓱ ꓐꓯ ꓔ ꓥ꓿ 32 ꓗꓪ ꓠꓬ ꓕꓱ ꓡꓱ ꓐꓯˍ ꓥ꓿ ꓬꓲ ꓟꓶ ꓕꓲ ꓝꓲꓸ ꓗꓪ ꓠꓬ ꓞꓳ ꓤ ꓫꓵꓽˍ ꓟ ꓔꓯ ꓪꓴ-ꓢ ꓟꓽ ꓗꓹ ꓛꓲ ꓣꓳ꓿ ꓮꓽ ꓟ ꓔꓯˍ ꓟꓲ ꓪꓴ-ꓢ ꓠꓬ ꓫꓵꓻ ꓝꓲ ꓠꓲꓹ ꓟꓽ ꓫꓵ꓿ ꓫꓵꓻˍ ꓟ ꓕꓱ ꓟ ꓠꓬ ꓪꓴ-ꓢ ꓬꓲ ꓠꓲꓹ ꓡꓶꓽ ꓟꓽ ꓥ꓿ ꓢꓯꓸ ꓔꓬ ꓟ ꓠꓬ ꓪꓴ-ꓢ ꓠꓲꓹ ꓡꓶꓽ꓿ ꓖꓳ ꓡꓱ ꓠꓬꓲ ꓢꓯꓸ ꓔꓬ ꓠꓹ ꓟ ꓓꓵꓽ ꓙ ꓒꓳꓹ ꓬꓲꓼ ꓡꓯ꓿ ꓠꓬꓲꓸ ꓠꓬꓲ ꓣꓳ ꓐꓴ ꓢꓯꓸ ꓔꓬ ꓟꓶ ꓠꓹ ꓟ ꓕꓱ ꓕꓲ ꓜꓶꓻ ꓗꓪ ꓢꓯꓸ ꓔꓬ ꓟ ꓡꓳꓹ ꓬꓰ ꓥ ꓟꓲ ꓝꓮꓲ ꓕꓲ ꓜꓶꓻ ꓗꓪˍ ꓟꓲ ꓢꓯꓸ ꓔꓬ ꓟꓶ ꓠꓹ ꓟ ꓓꓵꓽ ꓙ ꓒꓳꓹ ꓡꓰ ꓡꓯ꓿ ꓓꓵꓽ ꓙ ꓒꓳꓹ ꓡꓰ ꓡ ꓟ ꓕꓱ ꓟ ꓠꓬ ꓟꓽ ꓦ ꓡꓱ ꓢꓴ ꓔꓯ ꓡꓰ ꓐꓯˍ ꓟ ꓟꓽ ꓥ꓿ ꓦ ꓡꓱ ꓢꓴ ꓥ ꓢꓲ ꓠꓬꓲ ꓟꓽ ꓙꓲˍ ꓟ ꓬꓲ ꓫꓱꓹ ꓙꓳˍ ꓐꓷˍ ꓠꓬ꓾ ꓬꓰ ꓔꓬ ꓐꓷˍ ꓠꓬ꓾ ꓬꓲ ꓫꓱꓹ ꓕꓱ ꓟ ꓡꓰ ꓠꓴ ꓔꓯ ꓞꓳꓹ ꓔ ꓐꓷˍ ꓠꓬ꓾ ꓬꓲ ꓫꓱꓹ ꓕꓱ ꓟ ꓗꓪ ꓐꓰ ꓠꓴ ꓩꓴ ꓗꓷ ꓟꓶ ꓠꓹ ꓟ ꓠꓲꓹ ꓟ ꓡꓶꓸ ꓡꓯ꓿ ꓡ ꓞꓳ ꓫꓵꓼ ꓣꓱꓽ ꓡꓯ ꓕꓱ ꓡꓱ ꓐꓯˍ ꓥ꓿ ꓖꓳ ꓡꓱ ꓠꓬꓲ ꓠꓬꓲꓸ ꓠꓬꓲ ꓣꓳ ꓔꓴ ꓗꓪ ꓜꓲꓽ ꓞꓹ ꓢꓴ ꓣꓳ ꓕꓲ ꓣꓳ ꓡꓰ ꓕꓲ ꓣꓳ ꓠꓬ ꓪꓴ-ꓢ ꓡꓰ ꓣꓳ ꓔꓯ ꓢꓯꓸ ꓔꓬ ꓝꓲ ꓠꓹ ꓟ ꓖꓳ ꓓꓱ ꓕꓱ ꓟ ꓡꓳꓹ ꓬꓰˍ ꓟꓲ ꓢꓯꓸ ꓔꓬ ꓟ ꓟꓵꓽ ꓗꓪ ꓟ ꓪꓴ-ꓢ ꓬꓲ ꓤ ꓠꓱ ꓐꓴ ꓒꓬꓱꓼ ꓡ ꓠꓹ ꓟ ꓠꓲꓹ ꓟ ꓫꓵꓼ ꓡ ꓞꓳ ꓫꓵꓼ ꓣꓱꓽ ꓢꓲ ꓠꓬꓲ ꓛꓬꓻ ꓖꓴ ꓥꓳꓽ ꓖꓴ ꓡꓰ ꓞꓳꓹ ꓔ ꓟ ꓙꓳˍ ꓟꓲ ꓠꓲꓹ ꓟ ꓡꓶꓸ ꓢꓲ ꓠꓬꓲ ꓩꓴ ꓗꓷ ꓟꓶˍ ꓟ ꓡ ꓞꓳ ꓒꓬꓱꓼ ꓡ ꓝꓲ ꓡꓯ ꓐꓰ ꓡꓱ ꓢꓯꓼ ꓖꓶ ꓠꓲꓹ ꓫꓵˍ ꓥꓳ꓿ ꓔꓴ ꓗꓪ ꓛꓲˍ ꓡꓯ ꓥꓳ꓿ ꓮꓽ ꓘꓶꓸ ꓫꓸ ꓟꓳ꓿